ꓠꓬꓲ ꓟꓲ ꓟꓴꓽ ꓡꓳ ꓝꓲ ꓕꓱ ꓟ ꓠꓯꓸꓼ ꓗꓪ ꓧꓶꓹ ꓕꓯ ꓟ ꓕꓯ ꓮ ꓔꓯ ꓟꓽ ꓫꓱ ꓫꓱ ꓐꓰ ꓠꓲ ꓮꓽ ꓘꓶꓹ ꓟꓴꓽ ꓢꓴ ꓡꓰ ꓮꓽ ꓘꓶꓹ ꓡꓰ ꓡ꓿ ꓮ ꓡꓲ ꓖꓪꓽ ꓓꓴ ꓟ ꓠꓲ ꓮꓽ ꓘꓶꓹ ꓒꓳꓹ ꓡ ꓠꓹ ꓐꓷ ꓞꓳ ꓤ ꓕꓯ ꓮ ꓕꓯ ꓮ ꓡꓲ ꓔ ꓕꓽ ꓠꓲ ꓠꓲꓹ ꓟ ꓖꓶ ꓓꓯꓹ ꓕꓲ ꓫꓵꓽ ꓔꓲ ꓗꓹ ꓛꓲ ꓓꓴ ꓔꓲ ꓙꓳˍ ꓐꓷ꓿ ꓮ ꓠꓲ ꓥ ꓡ ꓕꓱ ꓡꓱ ꓓꓵꓽ ꓙ ꓠꓬꓹ ꓥ꓿ ꓣꓳ ꓕꓱ ꓡꓱ ꓓꓵꓽ ꓙ ꓕꓱ ꓡꓱ ꓐꓲ ꓫꓬꓹ ꓢꓲ ꓠꓲ ꓪꓴ-ꓢ ꓠꓯꓸꓼ ꓗꓪ ꓡꓻ ꓕꓯ ꓠꓲꓹ ꓟ ꓖꓼ ꓘꓶꓸ ꓢ ꓪꓴ-ꓢ ꓡꓰ ꓖꓳ ꓡꓱ ꓢ ꓓꓴ ꓥꓳ꓿ ꓐꓲ ꓡꓲ ꓟꓶ ꓐꓲ ꓡꓲ ꓓꓰ ꓖꓲ ꓚꓬꓴ ꓥꓳ ꓐꓯ ꓠꓬꓲ ꓠꓽ ꓢꓴ ꓡꓰ ꓢꓯꓼ ꓐꓽ ꓡꓰ ꓮ ꓡꓲ ꓠꓬ ꓘꓶꓸ ꓠꓲꓹ ꓗꓪ ꓫꓸ ꓥ꓿ ꓠꓬꓲ ꓟꓲ ꓕꓱ ꓗꓪ ꓟꓳꓼ ꓡꓳ ꓝꓲꓸ ꓕꓱ ꓟ ꓠꓯꓸꓼ ꓗꓪ ꓤ ꓟꓶ ꓤ ꓐꓴ ꓪꓽ ꓘꓴ ꓠꓽ ꓬꓰ ꓗꓸ ꓠꓯꓸ ꓪꓽ ꓫꓳꓹ ꓫꓳ ꓕꓱ ꓡꓱ ꓪꓽ ꓘꓴ ꓤ ꓟ ꓫꓵꓽ ꓘꓳꓼ ꓛꓲ ꓡꓳꓼ ꓡ ꓪ ꓙꓳ꓿ ꓫꓵꓽ ꓘꓳꓼ ꓡꓳꓼ ꓡ ꓟ ꓑꓶꓸ ꓓꓴ ꓬꓲ ꓪꓽ ꓥ ꓟꓲ ꓫꓵꓽ ꓘꓳꓼ ꓐꓲ ꓡꓰ ꓕꓯ ꓮꓽ ꓠꓱ ꓙꓵꓽ ꓗ ꓦꓬꓼ ꓠꓬꓲ ꓗꓪ ꓐꓯ ꓠꓬ ꓫꓵꓽ ꓠꓬꓲ ꓟ ꓔꓯ ꓠꓹ꓾ ꓫꓵꓽ ꓘꓳꓼ ꓬꓲ ꓠꓬ ꓛꓳꓼ ꓘꓳꓼ ꓬꓲ ꓠꓬ ꓫꓵꓽ ꓘꓳꓼ ꓕꓲ ꓘꓳꓼ ꓟ ꓠꓽ ꓚꓰꓼ ꓥ ꓐꓯˍ ꓟ ꓡꓰ ꓐꓰ ꓖꓳ ꓟ ꓔꓯ ꓚꓵꓸ ꓟꓶ ꓠꓹ ꓟ ꓫꓵꓽ ꓟ ꓠꓽ ꓠꓲ ꓶꓼ ꓥꓳꓽ ꓙꓱꓽ ꓖꓶˍ ꓟ ꓦꓬꓼ ꓠꓬꓲˍ ꓟꓲ ꓥ ꓡꓳ꓿ ꓪꓴ-ꓢ ꓠꓬ ꓟꓴꓽ ꓗꓪ ꓟꓲ ꓠꓯ ꓚꓰꓼ ꓢꓲ ꓫꓵꓽ ꓠꓬꓲ ꓔꓯ ꓠꓬ ꓬꓲ ꓠꓽ ꓢꓲ ꓠꓲ ꓙꓳˍ ꓟ ꓥ ꓕ ꓑꓳꓸ ꓔꓯ ꓶꓼ ꓥꓳꓽ ꓙꓱꓽ ꓖꓶˍ ꓥ ꓙꓳ꓿ ꓠꓬꓲ ꓟꓲ ꓣꓳ ꓤ ꓟꓶ ꓤ ꓐꓴ ꓥ ꓟꓲ ꓫꓵꓽ ꓘꓳꓼ ꓐꓲ ꓡꓰˍ ꓟ ꓜꓲꓼ ꓓꓴ ꓕꓱ ꓡꓱ ꓬꓲꓼ ꓪ ꓡꓰ ꓠꓬꓲ ꓪꓴ-ꓢ ꓔꓯ ꓫꓸ ꓟꓳ꓿ ꓠꓬꓲ ꓟꓲ ꓣꓳ ꓮꓽ ꓙꓵ ꓢꓴ ꓠꓬ ꓤ ꓟꓶ ꓤ ꓡꓰ ꓢꓪꓸ ꓦ ꓗꓽ ꓡꓯ꓾ ꓞꓳ ꓑ ꓤ ꓠꓬ ꓕꓽ ꓢꓪꓸ ꓗꓽ ꓡꓯ꓿ ꓮ ꓡꓲꓳ ꓐꓯ ꓠꓬ ꓢꓲꓽ ꓫꓬ ꓕꓳ ꓶ ꓗꓪ ꓠꓽ ꓙꓵꓻ ꓢꓲ ꓟꓯꓸ ꓡꓰ ꓟ ꓓꓰꓽ ꓙꓳ ꓠꓬ ꓠꓽ ꓞꓳ ꓑ ꓤ ꓟꓽ ꓙꓳ ꓛꓬ ꓟꓴꓽ ꓗꓪ ꓠꓽ ꓤ ꓟꓶ ꓤ ꓕꓲ ꓔꓲ ꓙꓳˍ ꓟ ꓔꓯ ꓫꓱꓸ ꓥ꓿ ꓬꓰ-ꓢꓴ ꓠꓬ ꓟꓯꓸ ꓡꓰ ꓒ ꓣꓳ ꓠꓬ ꓬꓲ ꓟꓯꓸ ꓡꓰ ꓟ ꓞꓳ ꓑ ꓤ ꓙꓲꓽ ꓖꓶ ꓠꓬꓲ ꓕꓲ ꓔ ꓔ ꓖꓰ ꓓꓴ ꓡꓰ ꓥꓳ꓿ ꓮ ꓡꓲ ꓥ ꓑꓶꓸ ꓓꓴ ꓠꓬꓲ ꓟꓲ ꓪꓴꓸ ꓕꓲ ꓝꓲꓸ ꓲ ꓓꓴ ꓠꓬ ꓠꓬꓲꓸ ꓟꓲ ꓠꓽ ꓬꓲ ꓫꓸ ꓟꓴˍ ꓟ ꓜꓲꓼ ꓓꓴ ꓖꓶ ꓐꓯ ꓓꓻˍ ꓥꓳ꓿ ꓪꓴ-ꓢ ꓔꓯ ꓫꓸ ꓟꓳ ꓫꓵꓽ ꓘꓳꓼ ꓡꓳꓹ ꓡ ꓠꓬꓲ ꓐꓯ ꓓꓴ ꓟ ꓠꓯ 2 ꓘꓳ-ꓡꓲ-ꓕꓴ ꓕꓳ ꓶ 9 ꓕꓱ 15 ꓝꓲꓸ ꓗꓪ ꓐꓰ ꓪꓴꓸ ꓔꓴˍ ꓥꓳ꓿ 2 ꓘꓳ-ꓡꓲ-ꓕꓴ ꓕꓳ ꓶ 9 ꓕꓱ 15 ꓝꓲꓸ ꓠꓬ ꓢ ꓢ ꓡꓰ ꓕꓲ ꓝꓲꓸ ꓥ ꓐꓷ꓿ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓳ ꓐꓯˍ ꓟ ꓕꓱ ꓕꓲ ꓘꓶꓽ ꓗꓪ ꓐꓰ ꓪꓴꓸ ꓔꓴ ꓢꓲ ꓣꓳ ꓡꓯꓼ ꓫꓵ ꓢꓯꓼ ꓧꓪ ꓖꓰ ꓡꓯ ꓐꓰ ꓪꓴꓸ ꓠꓲꓹ ꓫꓸ ꓡꓳ꓿ ꓬꓲ ꓪꓴꓸ ꓕꓲ ꓘꓶꓽ ꓗꓪ ꓠꓬꓲꓸ ꓟꓲ ꓐꓯ ꓠꓲꓹ ꓫꓸ ꓟ ꓕꓱ ꓟ ꓠꓽ ꓠꓲ ꓒꓵꓽˍ ꓟ ꓕꓲ ꓗꓪ ꓔꓬ ꓝꓲ ꓡ ꓠꓬꓲ ꓫꓸ ꓟꓳ꓿ ꓟꓽ ꓒꓵꓽ ꓢꓴ ꓔꓯ ꓙꓳ ꓵ ꓔꓬ ꓢꓴ ꓔꓯ ꓕꓲ ꓗꓪ ꓟꓲ ꓕꓯ ꓠꓬꓲ ꓔ ꓡ ꓝꓲ ꓐꓰ ꓐꓯ ꓡ ꓕꓯ ꓬꓰ-ꓢꓴ ꓠꓲ ꓖꓶ ꓟꓲ ꓓꓳꓽ ꓙꓳˍ ꓙꓳ꓿ ꓠꓴ ꓟꓶ ꓕꓯ ꓕꓲ ꓗꓪ ꓞꓳ ꓞꓳ ꓟ ꓠꓬꓲ ꓔ ꓖꓴ ꓗꓪ ꓟꓸ ꓒ ꓠꓬꓲ ꓔ ꓖꓴ ꓗꓪ ꓠꓬꓲ ꓔ ꓬꓲ ꓠꓲ ꓠꓴ ꓔꓲ ꓤ ꓫꓳ ꓖꓴ ꓠꓬ ꓐꓯ ꓡ ꓕꓽ ꓠꓽ ꓠꓲ ꓟꓲ ꓓꓳꓽ ꓒ ꓒꓲ꓿ ꓖꓳ ꓡꓱ ꓥ ꓟꓲ ꓙꓳ ꓬꓲ ꓓꓳꓽ ꓔꓬ ꓖꓶ ꓠꓲ ꓟꓸ ꓒ ꓠꓴ ꓡꓯ ꓠꓬ ꓕꓲ ꓗꓪ ꓟꓲ ꓕꓯ ꓕꓲ ꓕꓷ ꓠꓬꓲ ꓔ ꓡꓯ ꓠꓬ ꓐꓯ ꓕꓽ ꓠꓽ ꓠꓲ ꓪꓴꓸ ꓟ ꓟꓲ ꓓꓳꓽ ꓙꓳ ꓚꓰꓼ ꓥ ꓙꓳ꓿ ꓖꓳ ꓡꓱ ꓥ ꓟ ꓑꓶꓸ ꓓꓴ ꓠꓬꓲ ꓟꓲ ꓐꓯ ꓠꓲꓹ ꓫꓸ ꓟ ꓬꓲ ꓪꓴꓸ ꓕꓲ ꓘꓶꓽ ꓠꓬ ꓒꓵꓽˍ ꓟ ꓕꓲ ꓗꓪ ꓔꓬ ꓝꓲ ꓡ ꓠꓬꓲ ꓪꓴ-ꓢ ꓔꓯ ꓫꓸ ꓟꓳ꓿ ꓮꓸ ꓫꓵ ꓪꓴꓸ ꓠꓬꓲ ꓒꓵꓽˍ ꓟ ꓕꓲ ꓓꓳ ꓙꓰ ꓕꓳ ꓶ 12 ꓕꓱ 37 ꓝꓲ ꓠꓯꓸꓼ ꓗꓪ ꓖꓳ ꓡꓱ ꓠꓬ ꓬꓲ-ꓢꓷ-ꓡꓰ ꓡ ꓞꓳ ꓠꓽ ꓣ-ꓟ-ꓢꓷ ꓗꓪ ꓐꓰ ꓔꓴ ꓙꓰ ꓢꓲ ꓢꓲ-ꓗꓳ-ꓕꓷ ꓗꓪ ꓛꓲ ꓬꓰˍ ꓡꓳ꓿ ꓤ ꓟꓶ ꓤˍ ꓐꓰ ꓤ ꓠꓱ ꓟꓽ ꓢꓪꓸ ꓢꓪꓸ ꓞꓳ ꓑꓸ ꓤ ꓡꓰ ꓛꓳꓽ ꓫꓬꓹ ꓣꓳ ꓛꓲ ꓙꓳˍ ꓡꓳ꓿ ꓟ-ꓕꓲ 14 ꓕꓱ 21 ꓝꓲ꓿ ꓜꓽ ꓢꓴ ꓠꓬ ꓜꓽ ꓟꓶ ꓜꓽˍ ꓐꓰ ꓜꓽ ꓠꓱ ꓟꓽ ꓢꓪꓸ ꓢꓪꓸ ꓞꓳ ꓑꓸ ꓤ ꓡꓰ ꓥꓪꓽ ꓔꓴ ꓛꓲ ꓙꓳˍ ꓡꓳ꓿ ꓐꓳ ꓔ ꓡꓳ꓿ ꓥ ꓡꓳ ꓬꓲꓼ ꓤ ꓠꓬꓲ ꓤ ꓐꓴ ꓧꓶꓸ ꓕꓯ ꓟ ꓦꓬꓼ ꓠꓬꓲ ꓠꓯꓸꓼ ꓗꓪ ꓠꓬ ꓜꓽ ꓟꓶ ꓜꓽ ꓔꓯ ꓠꓬ ꓡ ꓡ ꓞꓳ ꓕꓲ ꓟ ꓟ ꓮ ꓔꓯ ꓟꓽ ꓢꓪꓸ ꓐꓷ꓿ ꓮꓸ ꓫꓵ ꓪꓴꓸ ꓠꓬꓲ ꓲ ꓟꓲ ꓗꓪ ꓖꓶ ꓠꓲ ꓮ ꓠꓹ ꓠꓬꓲ ꓛꓬ ꓖꓶ ꓟꓽ ꓐꓳ ꓐꓷ꓿ ꓬꓲ-ꓙꓲ ꓟꓵꓽ ꓗꓪ ꓓꓳ ꓡ ꓕꓯ ꓥ ꓟꓲ ꓜꓽ ꓟꓶ ꓜꓽ ꓬꓲ ꓟꓲ ꓟꓽ ꓙꓳ꓿ ꓞꓳ ꓑꓸ ꓤ ꓟꓲ ꓡꓰ ꓙꓳ ꓥ꓿ ꓬꓰ-ꓢꓴ ꓡꓰ ꓥꓪꓽ ꓔꓴ ꓣꓳ ꓔꓯ ꓜꓽ ꓖꓶ ꓜꓽ ꓕꓯ ꓥ ꓟꓲ ꓞꓳ ꓑꓸ ꓤ ꓔꓯ ꓓꓰꓽ ꓥꓪꓽ ꓔꓴ ꓢꓪꓸ ꓥ꓿ ꓜꓽ ꓟꓶ ꓜꓽ ꓜꓽ ꓠꓱ ꓔꓯ ꓬꓲ ꓟꓽ ꓢꓪꓸ꓿ ꓖꓳ ꓡꓱ ꓗꓹ ꓪ ꓫꓬꓹ ꓐꓷˍ꓿ ꓢꓪꓸ ꓟꓽ ꓛꓲ ꓐꓯ ꓟꓽ ꓢꓷ ꓕꓱ ꓟ ꓞꓳ ꓤ ꓕꓲ ꓟ ꓟꓽ ꓥ ꓪ ꓡꓰ ꓔ ꓡꓰ ꓚꓬꓹ ꓟꓽ ꓠ ꓕꓱ ꓡꓱ ꓗꓹ ꓐꓷ꓿ ꓮ ꓠꓱ ꓥ ꓠꓴ ꓟꓽ ꓦ ꓡꓱˍ ꓟ ꓠꓴ ꓟꓲꓽ ꓟꓵꓽ ꓗꓪ ꓔꓬ ꓟ ꓦꓬꓼ ꓠꓬꓲ ꓠꓯꓸꓼ ꓗꓪ ꓜꓽ ꓟꓶ ꓜꓽ ꓔꓯ ꓠꓬ ꓮ ꓣꓱꓽ ꓕꓲ ꓟ ꓪꓴꓽ ꓙꓽˍ ꓟ ꓡꓰ ꓪꓴꓽ ꓙꓽ ꓥ꓿ ꓮꓸ ꓠꓬꓲꓽ ꓕꓲ ꓘꓹ ꓪꓴꓽ ꓙꓽ ꓪ ꓡꓰ ꓪꓴꓽ ꓙꓽ ꓥ꓿ ꓠꓴ ꓠꓵ ꓟꓽ ꓠꓵ ꓡꓰ ꓠꓲ ꓠꓴ ꓒꓴ ꓙꓳ ꓢꓴ ꓟ ꓠꓽ ꓥ ꓥ ꓝꓲꓸ ꓝꓲꓸ ꓥ ꓥ ꓔꓳ ꓫꓵꓽ ꓔꓯ ꓖꓶ ꓠꓴ ꓟ ꓠꓵ ꓖꓶ ꓞꓳ ꓢꓲ ꓠꓲ ꓓꓳ ꓩꓴ ꓛꓲ ꓡꓳ ꓩꓴ ꓛꓲ ꓖꓶ ꓩꓴ ꓛꓲ ꓓꓶꓽ ꓠꓲ ꓔꓲꓸ ꓠꓲ ꓥ ꓒꓵꓽ ꓥ ꓗ ꓔꓯ ꓗ ꓓꓶꓽ ꓔꓬ ꓥ ꓠꓴ ꓮꓸ ꓫꓵ ꓐꓯ ꓓꓴ ꓙꓳ ꓐꓯ ꓢꓲ ꓠꓲ ꓕꓱ ꓡꓱ ꓗꓹ ꓫꓵꓽ ꓫꓸ ꓟꓴ ꓫꓸ ꓚꓬ ꓘꓶꓻ ꓙꓲˍ ꓟ ꓦꓬꓼ ꓠꓬ ꓟꓬꓹ ꓤ ꓟꓶ ꓤ ꓐꓴ ꓠꓯꓸꓼ ꓗꓪ ꓕꓱ ꓡꓱ ꓔꓳꓹ ꓜꓳꓽ ꓘꓶꓻ ꓥ ꓠꓴꓽ ꓟ ꓣꓳ ꓕꓲ ꓟ ꓙꓳ ꓬꓲ ꓢꓲ ꓒꓽ ꓟ ꓫꓵꓹ ꓟꓽ ꓐꓲ꓿ ꓖꓳ ꓡꓱ ꓥ ꓟꓲ ꓤ ꓟꓶ ꓒꓵꓽ ꓟ ꓙꓲꓽ ꓤ ꓖꓴ ꓡꓰꓳ꓿ ꓮꓸ ꓫꓵ ꓝꓴꓲ ꓖꓶ ꓓꓴ ꓟꓽ ꓙꓳ꓿ ꓠꓬ ꓞꓳꓹ ꓢꓲ ꓠꓲ ꓡꓳ ꓦꓲ ꓚꓱꓹ ꓐꓯ ꓪ ꓠꓬ ꓕꓱ ꓪꓴꓻ ꓔꓳ ꓫꓵꓽ ꓚꓱꓹ ꓗꓪ ꓚꓬꓴ ꓞꓳꓹ ꓢꓲ ꓠꓲ ꓩꓴ ꓩꓴ ꓪ ꓖꓶ ꓩꓴ ꓪ ꓕꓲ ꓦꓬꓼ ꓜꓰꓻ ꓬꓯꓼ ꓧꓪ ꓠꓽ ꓠ ꓢ ꓐꓴ ꓟ ꓠꓽ ꓠꓬꓲꓽ ꓐꓴ ꓟ ꓠꓽ ꓜꓰꓼ ꓞꓰꓹ ꓘꓴ ꓐꓴ ꓙꓳ ꓢꓲꓽ ꓛꓲ ꓟ ꓠꓲ ꓮꓳ ꓠꓬꓲ ꓗꓪ ꓛꓲ ꓫꓸ ꓙꓵ ꓢꓲ ꓠꓲ ꓬꓲꓼ ꓖꓰ ꓠꓲꓹ ꓟꓽ ꓫꓸ ꓥ ꓟꓲ ꓬꓲꓼ ꓖꓰ ꓠ ꓡꓳ꓿ ꓠ ꓠꓹ ꓠꓲꓹ ꓟꓽ ꓫꓸ ꓥ ꓟꓲ ꓠ ꓠꓹ ꓠ ꓡꓳ꓿ ꓮꓸ ꓓꓲꓽ ꓫꓸ ꓙꓵ ꓓꓳꓽ ꓙꓽ ꓫꓵ ꓠꓴ ꓟꓲꓽ ꓠꓯ ꓬꓰ ꓔꓷꓹ ꓫꓵ ꓕꓱ ꓡꓱ ꓫꓵꓽ ꓦꓬꓼ ꓠꓬꓲ ꓤ ꓟꓶ ꓤ ꓐꓴ ꓦꓬꓼ ꓠꓬꓲ ꓠꓯꓸꓼ ꓗꓪ ꓪꓴ-ꓢ ꓔꓯ ꓟꓽ ꓢꓷꓸ ꓟ ꓦꓬꓼ ꓠꓬꓲ ꓗꓪ ꓮꓸ ꓓꓲꓽ ꓘꓶꓻ ꓙꓵ ꓥ꓿ ꓞꓳ ꓑ ꓤ ꓠꓲꓹ ꓫꓸ ꓟꓴ ꓫꓸ ꓚꓬ ꓥ ꓒꓵꓽ ꓥ ꓗ ꓔꓯ ꓗ ꓓꓶꓽ ꓔꓬ ꓥ ꓐꓯ ꓮ ꓠꓬ ꓓꓶꓽ ꓡꓰ ꓠꓲ ꓮꓽ ꓟ ꓗꓽ ꓪꓽ ꓡ ꓢꓴ ꓟꓽ ꓙꓳ꓿ ꓠꓴ ꓮꓸ ꓫꓵ ꓢꓯꓸ ꓟꓵˍ ꓐꓯ ꓪꓰ ꓫꓵꓽ ꓥꓳ ꓫꓬ ꓠꓲ ꓕꓲ ꓡꓲ ꓗꓹ ꓪꓰ ꓫꓵꓽ ꓮ ꓠꓱ ꓙꓵꓽ ꓗ ꓦꓬꓼ ꓠꓬꓲ ꓗꓪ ꓥ ꓟꓲ ꓪꓽ ꓘꓴ ꓬꓲ ꓗꓪ ꓡꓰ ꓙꓰ ꓟꓽ ꓓ꓿ ꓙꓵꓽ ꓗ ꓦꓬꓼ ꓠꓬꓲ ꓠꓯꓸꓼ ꓗꓪ ꓙꓵꓽ ꓗ ꓦꓬꓼ ꓠꓬꓲ ꓠꓯꓸꓼ ꓗꓪ ꓬꓲ ꓚ ꓬꓲ ꓚ ꓬꓲ ꓚ ꓕꓲ ꓙꓳˍ ꓥ꓿ ꓮꓽ ꓘꓶꓸ ꓢꓲꓽ ꓫꓬ ꓖꓴ ꓗꓪ ꓠꓬ ꓔꓲ ꓒ ꓓꓽ ꓟ ꓟ ꓕꓲ ꓘꓳꓼ ꓥ ꓝꓲ ꓕꓲ ꓧꓪꓸ ꓙꓰ ꓓ꓿ ꓘꓶꓽ ꓫꓵꓽ ꓝꓲꓸ ꓖꓶ ꓛꓽ ꓟ ꓗꓪ ꓠꓬ ꓪꓴꓸ ꓟ ꓑꓬ ꓚꓬꓹ ꓗꓪ ꓥꓳ ꓐꓯ ꓠꓬ ꓢ ꓚꓬꓼ ꓡꓰ ꓬꓽ ꓐꓴ ꓛꓳ ꓔꓬ ꓟ ꓗꓪ ꓥꓳ ꓐꓯ ꓠꓬ ꓬꓲ ꓜꓴꓻ ꓬꓲ ꓜꓴ ꓐꓱ ꓡꓯꓽ ꓘꓳ ꓢꓲ ꓠꓲ ꓕꓲ ꓠꓬꓲ ꓕꓲ ꓠꓬꓲ ꓛꓳ ꓔꓲ ꓛꓲ ꓮꓽ ꓟ ꓡꓰ ꓖꓳ ꓗꓪ ꓓꓵꓽ ꓟꓽ ꓓ꓿ ꓑ ꓫꓬꓼ ꓐꓴ ꓠꓬ ꓙꓳ ꓡ ꓙꓳ ꓓꓰ ꓗꓪ ꓔꓬ ꓢꓲ ꓪꓽ ꓘꓴ ꓠꓬꓹ ꓠ ꓡꓳ꓿ ꓕꓱ ꓡꓱ ꓗꓷ ꓓꓴ ꓟ ꓥꓳ꓿ ꓤ ꓟꓶ ꓤ ꓙꓰ ꓟꓽ ꓓ꓿ ꓞꓳ ꓑ ꓤ ꓡꓰ ꓕꓱ ꓡꓱ ꓔꓳ ꓫꓵꓽ ꓦꓬꓼ ꓠꓬꓲ ꓣꓳ ꓗꓳꓸ ꓡ ꓟ ꓟꓶ ꓙ ꓜꓲꓼ ꓗꓪ ꓕꓱ ꓡꓱ ꓗꓳꓸ ꓡ ꓗꓷ ꓪ꓿ ꓖꓳ ꓡꓱ ꓥ ꓟꓲ ꓠꓬꓲꓸ ꓟꓲ ꓬꓰ-ꓢꓴ ꓶꓼ ꓓꓳ ꓫꓱꓹ ꓓꓳ ꓪꓴꓸ ꓠꓬꓲ ꓟꓲ ꓠꓯ ꓚꓱꓹ ꓕꓲ ꓛꓱꓽ ꓗꓪ ꓐꓰ ꓡ ꓢꓲ ꓠꓲ ꓟꓸ ꓟꓲ ꓟꓸ ꓪꓽ ꓡ ꓕꓽ ꓮꓽ ꓟꓲ ꓫꓵꓻ ꓟꓲ ꓫꓵꓻ ꓢꓲ ꓟ ꓟꓸ ꓒ ꓣꓳ ꓫꓳ ꓐꓴ ꓕꓲ ꓞꓲꓼ ꓗꓪ ꓟꓽ ꓦ ꓡꓱꓸ ꓕꓯ ꓒꓵꓽ ꓤ ꓝꓸ ꓟ ꓮꓽ ꓙꓵ ꓝꓱꓹ ꓖꓶ ꓢꓲ ꓠꓲ ꓖꓪ ꓟꓽ ꓦ ꓡꓱ ꓢꓴ ꓡꓯꓼ ꓒꓯꓹ ꓗꓪ ꓐꓰ ꓔ ꓑꓳꓸ ꓬꓲꓼ ꓖꓰ ꓠꓲꓹ ꓟꓽ ꓫꓵ ꓢꓴ ꓔꓯ ꓫꓵꓸ ꓣꓳˍ ꓟ ꓡꓰ ꓮꓸ ꓫꓵ ꓬꓰ ꓖꓴ ꓟꓽ ꓓ ꓠꓴ ꓟꓲꓽ ꓟꓵꓽ ꓗꓪ ꓕꓱ ꓡꓱ ꓗꓷ ꓡꓰ ꓣꓳ ꓙꓳ꓿ ꓕꓱ ꓡꓱ ꓥ ꓟ ꓑꓶꓸ ꓓꓴ ꓕꓱ ꓡꓱ ꓫꓵꓽ ꓦꓬꓼ ꓠꓬꓲ ꓠꓯ ꓞꓲꓹ ꓠꓯ ꓕꓳꓽ ꓟ ꓠꓬꓲꓸ ꓜꓲˍ ꓟ ꓦꓬꓼ ꓠꓬꓲ ꓠꓯꓸꓼ ꓗꓪ ꓐꓰ ꓪꓴ-ꓢ ꓶꓼ ꓓꓳ ꓫꓱꓹ ꓓꓳ ꓬꓰ-ꓢꓴ ꓟꓸ ꓟꓲ ꓑ ꓙꓽ ꓡ ꓢꓲ ꓠꓬꓲ ꓩꓴ ꓗꓷˍ ꓟ ꓟꓶ ꓡꓰꓳ꓿ ꓮꓸ ꓓꓲꓽ ꓠꓲꓹ ꓛꓵꓽ ꓠꓲꓹ ꓗꓪꓽ ꓫꓵꓹ ꓓꓴ ꓥ꓿ ꓖ-ꓡ-ꓕꓲ-ꓬ ꓕꓳ ꓶ 3 ꓕꓱ 28 ꓝꓲꓸ ꓗꓪ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓞꓳ ꓑ ꓤ ꓥ ꓟꓲ꓾ ꓤ ꓟꓶ ꓤ ꓥ ꓟꓲ ꓟꓽ ꓐꓱꓻ꓿ ꓙꓲ-ꓢꓴ ꓬꓰ-ꓢꓴ ꓠꓯꓸꓼ ꓗꓪ ꓠꓴ ꓪꓽ ꓮꓽ ꓙꓵ ꓕꓲ ꓡꓰ ꓒꓬꓱꓼ ꓡꓳ꓿ ꓖꓳ ꓟ ꓪꓴꓸ ꓠꓬꓲ ꓪꓴ-ꓢ ꓠꓬ ꓣꓳ ꓔꓯ ꓟꓽ ꓒꓵꓽˍ ꓟ ꓕꓲ ꓗꓪ ꓐꓰ ꓒꓵꓽˍ ꓟ ꓙꓶꓻ ꓗꓪ ꓛꓵꓽ ꓓꓯ ꓩꓴ ꓡ ꓟ ꓠꓬ ꓮꓸ ꓓꓲꓽ ꓠꓲꓹ ꓗꓪ ꓫꓵꓻ ꓓꓴ ꓥ ꓪ꓿ ꓮ ꓡꓲꓳ ꓐꓯ ꓠꓬ ꓪꓴ-ꓢ ꓬꓲ ꓬꓰ-ꓢꓴ ꓙꓲ-ꓢꓴ ꓬꓲ ꓤ ꓔꓲꓸ ꓑꓶꓸ ꓓꓴ ꓡꓯꓼ ꓐꓳ ꓔꓶꓸ ꓓꓴ ꓗꓪ ꓫꓵꓻ ꓙ ꓢꓲ ꓣꓳ ꓛꓬꓻ ꓒꓵꓽ ꓬꓲ ꓟꓯꓻ ꓙ ꓗꓷ ꓟ ꓑꓶꓸ ꓓꓴ ꓮꓽ ꓙꓵ ꓡꓱꓸ ꓠꓬ ꓬꓲ ꓕꓲ ꓟꓽ ꓙꓳ ꓡꓰꓳ꓿ ꓮꓽ ꓙꓵ ꓠꓬ ꓕꓲ ꓕꓲ ꓢꓲꓽ ꓫꓬ ꓦꓲ ꓗꓪ ꓗꓳꓹ ꓛꓬ ꓓꓽ ꓟ ꓔꓶꓸ ꓔ ꓟ ꓥ ꓟꓲ ꓬꓰ-ꓢꓴ ꓢꓯꓼ ꓟꓬ ꓞꓷꓹ ꓕꓽ ꓠꓬꓲ ꓐꓶꓽ ꓘꓶꓽ ꓡꓰꓳ꓿ ꓮꓽ ꓘꓶꓹ ꓢꓲꓽ ꓫꓬ ꓖꓴ ꓗꓪ ꓥ ꓟꓲ ꓙꓲ ꓓꓻ ꓡꓰꓳ꓿ ꓪꓴ-ꓢ ꓔꓯ ꓥ ꓟꓲ ꓤ ꓠꓱ ꓤ ꓠꓱ ꓥ ꓟꓲ ꓤ ꓟꓶ ꓤ ꓠꓱ ꓥ ꓟꓲ ꓪꓽ ꓘꓴ ꓓꓻ ꓡꓰꓳ꓿ ꓙꓵꓽ ꓪ ꓟ ꓙꓳ ꓡꓰꓳ꓿ ꓬꓰ-ꓢꓴ ꓡꓰ ꓣꓳ ꓔꓯ ꓒꓴ ꓖꓶ ꓡ ꓗꓷ ꓪ꓿ ꓮꓽ ꓠꓱ ꓕꓽ ꓠꓽ ꓪꓴꓸ ꓡꓰ ꓮꓽ ꓘꓴ ꓟꓽ ꓓ ꓟ ꓡꓱꓽ ꓬꓲ ꓡ ꓞꓳ ꓠꓯꓸ ꓕꓲ ꓘꓴ ꓓ ꓟ ꓮꓸ ꓠꓬꓲꓽ ꓕꓲ ꓘꓹ ꓢꓲ ꓙꓰ ꓛꓲ ꓮ ꓣꓳ ꓕꓲ ꓘꓹ ꓔꓯꓹ ꓖꓰ ꓛꓲ ꓟꓸ ꓒꓳ ꓥꓪ ꓠꓴꓽ ꓐꓱ ꓶ ꓪꓽ ꓘꓴ ꓙ ꓡꓯ ꓛꓴ ꓔꓲ ꓙ ꓡꓯ ꓥꓪ ꓠꓴꓽ ꓝꓴꓲ ꓕꓲ ꓗꓷ ꓡꓰ ꓪ ꓛꓬꓻ ꓬꓲ ꓛꓲ ꓖꓳ ꓕꓯ ꓡꓱꓽ ꓬꓲ ꓡ ꓞꓳ ꓟ ꓠꓲ ꓣꓳ ꓢꓲ ꓠꓲ ꓮꓸ ꓠꓬꓲꓽ ꓢꓰꓼ ꓛꓳ ꓔꓲ ꓗꓪ ꓔꓲ ꓬꓲ ꓫꓵꓽ ꓧꓶ ꓕꓱ ꓡꓱ ꓢꓲ ꓠꓲ ꓪꓴ-ꓢ ꓔꓯ ꓖꓶ ꓬꓲꓼ ꓛꓲ ꓪꓽ ꓘꓴ ꓛꓲ ꓠꓬꓲꓸ ꓟꓲ ꓬꓰ-ꓢꓴ ꓙꓲ-ꓢꓴ ꓦꓬꓼ ꓠꓬꓲ ꓗꓪ ꓛꓲ ꓡ ꓕꓯ ꓬꓰ-ꓢꓴ ꓬꓲ ꓚꓲ ꓛꓬ ꓫꓵꓽ ꓔꓯꓹ ꓢꓲ ꓠꓲ ꓕꓲ ꓧꓪꓸ ꓡꓰ ꓣꓳ ꓐꓱ ꓔꓲ ꓓꓴ ꓬꓰˍ ꓟ ꓑꓶꓸ ꓓꓴ ꓬꓰ-ꓢꓴ ꓠꓬ ꓣꓳꓽˍ ꓐꓰ ꓪꓴ-ꓢ ꓠꓬꓲꓽ ꓗꓳꓹ ꓚꓬꓸ ꓗꓪ ꓗꓽ ꓔ ꓓꓴ ꓟꓽ ꓙꓳ ꓡꓰ ꓪ꓿ ꓮꓽ ꓙꓵ ꓡꓱꓸꓼ ꓔꓯ ꓠꓬ ꓬꓲ ꓕꓲ ꓠꓽ ꓟ ꓕꓲ ꓠꓬꓲꓽ ꓢ ꓐꓴ ꓦ ꓟ ꓮꓽ ꓙꓵ ꓢꓲꓹ ꓪꓴ ꓗꓷ ꓢꓲ ꓠꓲ ꓕꓲ ꓟ ꓡꓰ ꓙꓳ ꓡꓰ ꓪ꓿ ꓠꓴˍ ꓐꓰ ꓥꓪ ꓝꓸ ꓡꓯꓽ ꓘꓳ ꓠꓹ ꓟ ꓕꓲ ꓕꓲ ꓡꓰ ꓪꓴ-ꓢ ꓡꓰ ꓛꓵꓽ ꓓꓯ ꓩꓴ ꓡ ꓟ ꓑꓶꓸ ꓓꓴ ꓠꓬꓲꓸ ꓟꓲ ꓣꓳ ꓫꓸ ꓟꓸ ꓟ ꓜꓲꓼ ꓓꓴ ꓠꓯ ꓮꓽ ꓘꓶꓹ ꓬꓲ ꓒꓲꓸ ꓥ ꓟꓽ ꓬꓰ ꓟꓽ ꓓ ꓐꓯ ꓠꓴ ꓟ ꓔꓯ ꓢꓲ ꓕꓱ ꓡꓱ ꓕꓲ ꓘꓶꓽ ꓟ ꓕꓱ ꓗꓪ ꓥꓳ꓿ ꓠꓬꓲ ꓘꓶꓽ ꓕꓲ ꓘꓶꓽ ꓕꓯ ꓕꓱ ꓡꓱ ꓥ ꓪ꓿ ꓟꓬꓱꓽ ꓬꓯꓼˍ ꓟ ꓗꓪ ꓛꓵꓽ ꓓꓯ ꓖꓶ ꓡ ꓠꓬꓲ ꓫꓸ ꓟꓴ꓾ ꓟꓬꓱꓽ ꓐꓬꓱꓽ ꓘꓶꓽ ꓗꓪ ꓛꓵꓽ ꓓꓯ ꓡ ꓠꓬꓲ ꓫꓸ ꓟꓴ ꓐꓯˍ ꓟ ꓕꓱ ꓡꓱ ꓐꓯ ꓠꓲꓹ ꓫꓵ ꓥ꓿ ꓟ-ꓕꓲ 25 ꓕꓱ 15 ꓝꓲꓸ ꓗꓪ ꓕꓽ ꓡꓰ ꓔꓷꓹ ꓟꓸ ꓟꓲꓽ ꓗꓪ ꓡꓳꓸ ꓠꓬꓹ ꓕꓯ ꓕꓲ ꓣꓳ ꓔꓯ ꓥꓪꓽ ꓕꓽ ꓡꓰ ꓔꓷꓹ꓾ ꓕꓲ ꓣꓳ ꓔꓯ ꓠꓬꓲꓽ ꓕꓽ ꓡꓰ ꓔꓷꓹ꓾ ꓕꓲ ꓣꓳ ꓔꓯ ꓕꓲ ꓕꓽ ꓡꓰ ꓔꓷꓹ ꓖꓶˍ ꓡꓳ ꓐꓰ ꓐꓯˍ ꓡꓳ꓿ ꓬꓲ ꓪꓽ ꓬꓰ ꓐ ꓡ ꓟ ꓔꓯ ꓛꓳ ꓢꓲ ꓖꓳ ꓡꓱ ꓖꓶˍ ꓥ ꓙꓳ꓿ ꓟ-ꓕꓲ 25 ꓕꓱ 21 ꓝꓲꓸ ꓗꓪ 21, 23 ꓖꓳ ꓡꓱ ꓠꓬ ꓬꓲ ꓢꓲ ꓒꓽ ꓡꓰ ꓬꓲ ꓔꓯ ꓠꓴ ꓬꓰ ꓜꓳꓽ ꓡꓰꓳ꓿ ꓙꓲˍ ꓟ ꓐꓰ ꓦ ꓡꓱ ꓐꓳˍ ꓟ ꓐꓰ ꓚꓳ ꓑꓸ ꓠꓴ ꓠꓬ ꓕꓱ ꓡꓱ ꓫꓵꓽ ꓟꓲꓽ ꓤ ꓗꓪ ꓦ ꓡꓱ ꓐꓳˍ ꓠꓬꓲ ꓥꓪ ꓠꓴ ꓔꓯ ꓮꓽ ꓟꓬꓹ ꓟ ꓙꓵꓽ ꓝꓸ ꓥꓳ꓿ ꓠꓴ ꓢꓲ ꓒꓽ ꓥꓪ ꓐꓰ ꓕꓲ ꓡꓰ ꓗꓹ ꓛꓲ ꓡꓯ ꓐꓯ ꓖꓶˍ ꓡꓳ꓿ ꓪꓴꓸ ꓟ ꓠꓬ ꓥꓪꓽ ꓕꓽ ꓡꓰ ꓔꓷꓹ ꓟꓶ ꓢꓴ ꓟ ꓔꓯ ꓐꓱ ꓫꓵꓽ ꓥ꓿ ꓠꓬꓲꓽ ꓕꓽ ꓡꓰ ꓔꓶꓹ ꓟꓶ ꓢꓴˍ ꓟꓲ ꓡ ꓢꓲ ꓢꓲ ꓒꓽꓳ ꓠꓴ ꓠꓬ ꓥꓪ ꓔꓯ ꓠꓬꓲꓽ ꓕꓽ ꓡꓰ ꓔꓶꓹ ꓡꓯꓼ ꓙꓱ ꓡ ꓡꓳ꓿ ꓠꓬꓲ ꓠꓹ ꓥꓪ ꓠꓬ ꓬꓲ ꓐꓶꓸ ꓠꓬꓲꓽ ꓕꓽ ꓡꓰ ꓔꓶꓹ ꓒꓳꓹ ꓟꓶ ꓡꓰꓳ꓿ ꓖꓳ ꓡꓱ ꓠꓬꓲ ꓬꓲ ꓢꓲ ꓒꓽ ꓡꓰ ꓬꓲ ꓔꓯ ꓠꓴ ꓬꓰ ꓜꓳꓽ ꓡꓰꓳ꓿ ꓙꓲˍ ꓟ ꓐꓰ ꓦ ꓡꓱ ꓐꓳˍ ꓟ ꓚꓳ ꓑꓸ ꓠꓴ ꓠꓬ ꓕꓱ ꓡꓱ ꓫꓵꓽ ꓟꓲꓽ ꓤ ꓗꓪ ꓦ ꓡꓱ ꓐꓳˍ ꓠꓬꓲ ꓥꓪ ꓠꓴ ꓔꓯ ꓮꓽ ꓟꓬꓹ ꓟ ꓙꓵꓽ ꓝꓲˍ ꓥꓳ꓿ ꓠꓴ ꓢꓲ ꓒꓽ ꓗꓹ ꓛꓲ ꓓꓴ ꓗꓪ ꓥꓪ ꓐꓰ ꓕꓲ ꓡꓰꓹꓼ ꓗꓹ ꓛꓲ ꓡꓯ ꓐꓯˍ ꓡꓳ꓿ ꓕꓱ ꓗꓪ ꓟꓸ ꓟꓲ ꓕꓱ ꓟ ꓠꓯꓸꓼ ꓗꓪ ꓡꓳꓸ ꓠꓬꓹ ꓕꓯ ꓥꓪꓽ ꓕꓽ ꓡꓰ ꓔꓶꓸ ꓟꓶ ꓢꓴ ꓔꓯ ꓖꓶ ꓮꓽ ꓟꓬꓹ ꓟ ꓙꓵꓽ ꓝꓲˍ ꓥꓳ ꓙꓳ꓿ ꓠꓬꓲꓽ ꓕꓽ ꓡꓰ ꓕꓶꓸ ꓒꓳꓹ ꓟꓶ ꓢꓴ ꓐꓯ ꓔꓯ ꓖꓶ ꓮꓽ ꓟꓬꓹ ꓟ ꓙꓵꓽ ꓝꓲˍ ꓥꓳ ꓙꓳ꓿ ꓮꓽ ꓟꓬꓹ ꓐꓯ ꓕꓽ ꓖꓳ ꓡꓯ ꓖꓳ ꓡꓯ ꓖꓳ ꓡꓱ ꓥ ꓟ ꓑꓶꓸ ꓓꓴ ꓟꓲꓽ ꓐꓬꓱꓽ ꓘꓶꓽ ꓠꓬ ꓠꓴ ꓠꓽ ꓠꓲ ꓮ ꓔꓯ ꓟꓯꓻ ꓘꓴꓻ ꓫꓬ ꓠꓲ ꓠꓴ ꓔꓯ ꓠꓯ ꓠꓲ ꓮ ꓔꓯ ꓖꓶ ꓐꓯ ꓙꓲꓽ ꓙꓳ ꓫꓵꓽ ꓥ꓿ ꓞꓳ ꓪꓴꓽ ꓞꓳ ꓔꓲ ꓮꓽ ꓘꓶꓸ ꓢꓯꓼ ꓙꓳ ꓒ ꓓꓽ ꓟ ꓔꓯ ꓥꓳ ꓐꓯ ꓠꓬ ꓞꓲ ꓑꓳꓸ ꓛꓲ ꓟꓯꓻ ꓘꓴꓽ ꓟ ꓔꓯ ꓠꓬ ꓞꓲ ꓑꓳꓸ ꓟꓯꓻ ꓒꓵꓽ ꓖꓶ ꓙꓲꓽ ꓙꓳ ꓫꓵꓽ ꓥꓳ꓿ ꓖꓳ ꓡꓱ ꓥ ꓟꓲ ꓪꓴꓸ ꓡꓰ ꓟꓽ ꓬꓰ ꓢ ꓖꓪ ꓢꓲ ꓒꓽ ꓬꓰ-ꓢꓴ ꓡ ꓟ ꓦꓬꓼ ꓠꓬꓲ ꓠꓯꓸꓼ ꓗꓪ ꓠꓴ ꓠꓲꓹ ꓟ ꓗꓪ ꓠꓲꓹ ꓒꓵꓽ ꓠꓲꓹ ꓡꓱˍ ꓟ ꓔꓯ ꓚꓬꓹ ꓠꓬꓲ ꓢꓲ ꓠꓬꓲ 2 ꓘꓳ ꓡꓱ ꓕꓳ ꓕꓳ ꓶ 9 ꓕꓱ 6 ꓝꓲꓸ 7 ꓝꓲ ꓠꓯꓸꓼ ꓗꓪ ꓮꓽ ꓟ ꓠꓲꓹ ꓟ ꓗꓪ ꓛꓳꓽ ꓬꓰˍ ꓡꓰ ꓓꓶꓽˍ ꓠꓬ ꓖꓳ ꓡꓱ ꓖꓶ ꓠꓯꓹ ꓡꓳ꓿ ꓟꓽ ꓓ ꓟꓽ ꓢ ꓟꓽ ꓥ ꓖꓶ ꓟꓽ ꓬꓯꓼ ꓬꓯꓼ ꓟꓽ ꓥ ꓪꓴ-ꓢ ꓠꓽ ꓗꓹ ꓛꓲ ꓛꓲ ꓠꓲꓹ ꓟ ꓑꓬꓱꓽ ꓑꓬꓱꓽ ꓠꓬꓲ ꓖꓶ ꓡ ꓢꓴ ꓔꓯ ꓠꓬ ꓕꓲ ꓪꓰˍ ꓥ ꓟꓲ ꓮꓽ ꓟꓬꓹ ꓢꓪꓸ ꓩꓴˍ ꓥꓳ꓿ ꓠꓴ ꓠꓲꓹ ꓟ ꓔꓯ ꓢꓲ ꓢꓪꓸ ꓶꓻ ꓟꓯꓻ ꓘꓶꓽˍ ꓟ ꓔꓯ ꓢꓲ ꓢꓪꓸ ꓥ꓿ ꓪꓴ-ꓢ ꓟꓲꓽ ꓬꓰˍ ꓟ ꓕꓱ ꓡꓱ ꓔꓳꓸ ꓫꓵꓽ ꓬꓲ ꓕꓲ ꓥ꓿ ꓮ ꓟꓶ ꓙꓳ ꓟꓲ ꓠꓯ ꓕꓲ ꓢꓶꓽ ꓗꓪ ꓚꓳ ꓚꓳ ꓢꓲ ꓠꓲ ꓶꓼ ꓓꓳ ꓫꓱꓹ ꓓꓳ ꓟꓸ ꓔꓬ ꓢꓴ ꓥ ꓟꓲ ꓪꓴ-ꓢ ꓡꓰ ꓬꓲ ꓔꓯ ꓥꓪꓽ ꓕꓽ ꓡꓰ ꓕꓶꓽ ꓟ ꓗꓪ ꓑꓵꓸ ꓟ ꓑꓶꓸ ꓓꓴ ꓟꓲ-ꓫꓲ-ꓠꓯ-ꓣꓲ ꓕꓲ ꓡꓰ ꓟꓸ ꓚꓳ ꓔꓬ ꓟ ꓥꓳ꓿ ꓖꓳ ꓡꓱ ꓥ ꓟꓲ ꓠꓬꓲꓸ ꓟꓲ ꓣꓳ ꓔꓯ ꓘꓴ ꓜꓲ ꓞꓳ ꓗꓪ ꓔꓬ ꓢꓲ ꓠꓲ ꓠꓬꓲꓽ ꓕꓽ ꓡꓰ ꓔꓶꓸ ꓤ ꓟꓯꓻ ꓔꓬ ꓝꓲ ꓢꓴ ꓥ ꓟꓲ ꓦ ꓡꓱ ꓐꓳ ꓐꓳ ꓬꓰ ꓠꓬ ꓠꓬ ꓕꓲ ꓟꓲ ꓛꓬ ꓚꓳ ꓔꓬ ꓟ ꓐꓰ ꓬꓲ ꓕꓲ ꓟ ꓠꓬ ꓕꓲ ꓕꓲ ꓛꓲ ꓓꓯ ꓩꓴ ꓡ ꓫꓵꓽ ꓥ꓿ ꓪꓴꓽˍ ꓟ ꓣꓳˍ ꓟ ꓟꓽ ꓙꓳ꓿ ꓕꓽ ꓡꓰ ꓔꓷꓹ ꓟꓸ ꓟꓲ ꓠꓯꓸꓼ ꓗꓪ ꓕꓱ ꓡꓱ ꓢꓪꓸ ꓟꓶ ꓓꓻ ꓥ꓿ ꓖꓳ ꓡꓱ ꓥ ꓟ ꓑꓶꓸ ꓓꓴ ꓣꓳ ꓤ ꓟꓶ ꓤ ꓐꓴ ꓔꓯ ꓥ ꓟꓲ ꓪꓴ-ꓢ ꓡꓰ ꓶꓼ ꓤ ꓟꓵꓽ ꓗꓪ ꓙꓰ ꓟꓽ ꓐ ꓡ ꓥ ꓟꓲ ꓑ ꓕꓲ ꓗꓪ ꓙꓰ ꓣꓳ ꓦꓲ ꓘꓴꓽ ꓗꓪ ꓠꓸ ꓒꓵꓽ ꓔꓲꓸ ꓤꓲ ꓠꓲ ꓶꓼ ꓓꓳ ꓫꓱꓹ ꓓꓳ ꓟꓲꓽ ꓗꓪ ꓔ ꓙ ꓠꓹ ꓟ ꓬꓲ ꓫꓵꓹ ꓙꓵꓽ ꓢꓯꓼ ꓕꓵꓼ ꓢꓴ ꓥ ꓟꓲ ꓦꓲ ꓘꓴꓽ ꓗꓪ ꓤ ꓠꓱ ꓔꓯ ꓟꓸ ꓢꓴ ꓥ ꓟꓲ ꓠꓴ ꓠꓲꓹ ꓟ ꓗꓪ ꓠꓴ ꓠꓲꓹ ꓘꓪ ꓫꓵ ꓫꓵ ꓡꓰ ꓠꓴ ꓔꓯ ꓪꓴ-ꓢ ꓡꓰ ꓚꓴꓽ ꓬꓰ ꓢꓷꓸ ꓠꓲꓹ ꓮ ꓡꓲ ꓡꓯꓼ ꓤ ꓖꓶ ꓡ ꓠꓬ ꓖꓳ ꓡꓱ ꓡꓯꓼ ꓤ ꓟ ꓗꓪ ꓟꓽ ꓱꓽ ꓠꓱꓽ ꓠꓱꓽ ꓠꓲꓹ ꓘꓪ ꓫꓵ ꓫꓵ ꓦꓲ ꓓꓰꓽ ꓢꓲ ꓗꓴˍ ꓟꓲ ꓦꓲ ꓓꓰꓽ ꓢꓲ ꓤ ꓠꓲꓹ ꓟ ꓗꓪ ꓠꓲꓹ ꓟ ꓓꓵꓽ ꓓꓵꓽ ꓠꓬꓲ ꓕꓱ ꓡꓱ ꓢꓲ ꓠꓬꓲ ꓢꓲ ꓒꓽ ꓥꓪ ꓦꓲ ꓢꓲꓽ ꓔ ꓥ ꓟꓲ ꓦꓲ ꓤ ꓢꓲ ꓪꓲ ꓕꓲ ꓪꓲ ꓤ ꓕꓳ ꓗꓷ ꓔ ꓥ ꓟꓲ ꓥꓪ ꓕꓱ ꓡꓯꓼ ꓕꓲ ꓐ ꓡ ꓟ ꓑꓶꓸ ꓓꓴ ꓕꓱ ꓡꓯꓼ ꓕꓴ ꓔꓬ ꓥꓳ꓿ ꓖꓳ ꓡꓱ ꓠꓬꓲ ꓥꓪ ꓕꓱ ꓟ ꓠꓽ ꓢꓲ ꓒꓽ ꓐꓱ ꓶ ꓥꓪ ꓔꓯ ꓠꓲꓹ ꓠꓵ ꓢꓴ ꓥꓪ ꓬꓰ-ꓢꓴ ꓔꓯ ꓠꓲꓹ ꓠꓵ ꓟ ꓑꓶꓸ ꓓꓴ ꓥꓪ ꓖꓶ ꓬꓲ ꓟꓲꓽ ꓗꓪ ꓔꓲꓸ ꓤ ꓔ ꓙ ꓠꓹ ꓟ ꓥꓪ ꓔꓯ ꓕꓱ ꓡꓱ ꓦꓬꓼ ꓠꓬꓲ ꓖꓶ ꓡ ꓠꓬꓲ ꓫꓸ ꓟꓳ ꓐꓯ ꓢꓲ ꓕꓱ ꓡꓱ ꓣꓱꓽ ꓪꓴꓸ ꓡꓰ ꓟꓯꓼ ꓢ ꓖꓶ ꓟꓸ ꓟꓲ ꓕꓲ ꓟꓲ ꓛꓬ ꓚ ꓚꓪ ꓢꓴ ꓟ ꓐꓰ ꓕꓲ ꓡꓰ ꓠꓴ ꓔꓯ ꓮꓽ ꓟꓬꓹ ꓟ ꓔꓯ ꓙꓵꓽ ꓢ ꓟ ꓮꓽ ꓟꓬꓹ ꓟ ꓗꓪ ꓠꓴ ꓔꓯ ꓢꓪꓸ ꓖꓶ ꓡ ꓥꓳ ꓐꓰ ꓣꓳ ꓐꓱ ꓶ ꓕꓱ ꓡꓱ ꓢꓳ ꓟꓶ ꓓꓴ ꓙꓳˍ ꓥ꓿ 2 ꓘꓳ-ꓡꓲ-ꓕꓳ ꓕꓳ ꓶ 11 ꓕꓱ 2 ꓝꓲ ꓠꓯꓸꓼ ꓗꓪ ꓮꓽ ꓟꓬꓹ ꓟ ꓚꓬꓹ ꓖꓶˍ ꓟ ꓠꓬ ꓮꓸ ꓫꓵ ꓪꓴꓸ ꓠꓬꓲ ꓥ ꓡ ꓐꓯ ꓓ꓿ ꓙꓲ-ꓢꓴ ꓬꓲ ꓟꓯꓸ ꓡꓰ ꓟ ꓚꓵ ꓢꓪꓸ ꓔ ꓟ ꓑꓶꓸ ꓓꓴ ꓒꓬꓱꓼ ꓡꓳ ꓫꓬꓼ ꓐꓷˍ꓿ ꓠꓬꓲꓸ ꓟꓲ ꓞꓳ ꓐꓳ ꓦꓲ ꓢꓲ ꓟ ꓞꓳ ꓐꓳ ꓤ ꓕꓲ ꓣꓳ ꓠꓲ ꓠꓬ ꓪꓽ ꓚꓲ ꓪꓽ ꓔ ꓟꓶ ꓫꓸ ꓟꓶ ꓖꓲ ꓡꓲ ꓔꓳ ꓫꓵ ꓮꓸ ꓟꓲꓽ ꓤ ꓕꓲ ꓟ ꓧꓳꓽ ꓡ ꓢꓲ ꓞꓳ ꓐꓳ ꓦꓲ ꓛꓲ ꓡ ꓕꓯ ꓞꓳ ꓐꓳ ꓡꓳꓼ ꓟꓳꓻ ꓓꓳ ꓟꓬ ꓗꓸ ꓙꓳˍ ꓖꓶ ꓥꓪ ꓠꓴꓽ ꓶ ꓕꓱ ꓡꓱ ꓐꓯ ꓚꓳꓹ ꓥꓳ꓿ ꓦꓲ ꓟꓬ ꓝꓸ ꓫꓬꓹ ꓖꓶ ꓠꓲ ꓐꓳ ꓡꓰ ꓢ ꓶꓻ ꓡꓯꓼ ꓬꓰ ꓓꓴ ꓬꓲ ꓜꓴꓻ ꓟꓬ ꓒꓴ ꓠꓬ ꓙꓳˍ ꓖꓶ ꓥꓪ ꓠꓴꓽ ꓒꓴ ꓐꓯ ꓙꓲꓽ ꓪ ꓟ ꓙꓳˍ ꓥꓳ ꓡꓯ꓿ ꓮ ꓡꓲꓳ ꓐꓯ ꓠꓬ ꓬꓲ ꓦꓲ ꓢꓲ ꓟ ꓥꓳ ꓢꓯ꓾ ꓬꓲ ꓛꓲ ꓟ ꓥꓳ ꓢꓯ꓾ ꓕꓱ ꓡꓱ ꓔꓳ ꓫꓵꓽ ꓥꓳ꓿ ꓬꓲ ꓜꓽ ꓦꓵ ꓡ ꓟꓲ ꓞꓳ ꓐꓳ ꓜꓽ ꓠꓱ ꓔꓲ ꓥꓳ ꓢꓯ꓿ ꓕꓯ ꓙꓲꓽ ꓪ ꓟ ꓠꓬ ꓮꓽ ꓙꓵ ꓑꓯꓹ ꓟꓶ ꓡꓰꓳ꓿ ꓠꓬꓲꓸ ꓟꓲ ꓣꓳ ꓡꓳ ꓒꓱ ꓗꓪ ꓔꓬ ꓢꓴ ꓠꓬ ꓪꓽ ꓚꓲ ꓪꓽ ꓔ ꓗꓪ ꓬꓲꓼ ꓙꓬ ꓥ ꓟꓲ ꓞꓳ ꓫꓸ ꓟ ꓠꓽ ꓠꓲ ꓬꓲ ꓖꓶ ꓑꓯꓹ ꓟꓶ ꓡꓰ꓿ ꓮ ꓪꓰꓼ ꓫꓳ ꓟꓲꓽ ꓟ ꓬꓲ ꓖꓶ ꓑꓯꓹ ꓟꓶ ꓡꓰ꓿ ꓮꓽ ꓖꓳ ꓘꓪ ꓟꓲꓽ ꓟ ꓬꓲ ꓖꓶ ꓑꓯꓹ ꓟꓶ ꓡꓰ꓿ ꓕꓱ ꓡꓱ ꓗꓹ ꓥꓳ꓿ ꓮꓸ ꓫꓵ ꓥ ꓟꓲ ꓝꓴꓲ ꓡꓰ ꓕꓯ ꓕꓱ ꓡꓱ ꓝꓴꓲ ꓡꓰ ꓕꓯ ꓕꓲ ꓦꓲ ꓡ ꓞꓳ ꓒꓬꓱꓼ ꓡ ꓕꓯ ꓢ ꓡꓲ ꓟꓽ ꓢ ꓡꓲ ꓮꓽ ꓙꓵ ꓠꓬ ꓑꓯꓹ ꓟꓶ ꓡꓰ ꓟ ꓬꓲ ꓟꓸ ꓟꓲ ꓬꓰ-ꓢꓴ ꓠꓬ ꓣꓳ ꓟꓯꓸ ꓡꓯꓸ ꓒ ꓚꓬꓹ ꓖꓶ ꓡ꓿ ꓖꓳ ꓡꓱ ꓥ ꓕꓯ ꓠꓬ ꓬꓰ-ꓢꓴ ꓬꓲ ꓠꓯꓸꓼ ꓗꓪ ꓙꓳˍ ꓟ ꓮ ꓕꓽ ꓡꓰ ꓟꓽ ꓟꓳꓻ ꓚꓳˍ ꓟ ꓠꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓗꓴꓷꓼ ꓗꓪ ꓓꓵꓽ ꓡꓯ ꓐꓰ ꓧꓪ ꓡꓰ ꓢꓴ ꓔꓯ ꓮꓸ ꓛꓲ ꓮ ꓣꓳ ꓐꓱꓽˍ ꓟ ꓔꓯˍ ꓟꓲ ꓕꓱ ꓡꓱ ꓐꓯˍ꓿ ꓕꓱ ꓡꓱ ꓫꓵꓽ ꓪꓴ-ꓢ ꓬꓲ ꓟꓵꓽ ꓠꓯꓸꓼ ꓗꓪ ꓙꓳˍ ꓟ ꓮꓽ ꓙꓵ ꓣꓳ ꓑꓯꓹ ꓟꓶ ꓡꓰ꓿ ꓮꓽ ꓟꓬꓹ ꓟ ꓐꓯˍ ꓟ ꓠꓬ ꓕꓱ ꓡꓱ ꓫꓵꓽ ꓔꓯ ꓐꓯ ꓔꓬ꓿ ꓬꓰ-ꓢꓴ ꓪꓴꓸ ꓠꓬꓲ ꓬꓰ-ꓢꓴ ꓬꓲ ꓒ ꓕꓲ ꓗꓪ ꓟ ꓬꓰ-ꓢꓴ ꓙꓵꓽ ꓪ ꓟ ꓮꓽ ꓙꓵ ꓣꓳ ꓔꓯ ꓕꓱ ꓡꓱ ꓖꓶ ꓡ ꓟ ꓑꓶꓸ ꓓꓴ ꓟꓳꓸ ꓖꓶ ꓓꓴ ꓕꓳ ꓶ 3 ꓕꓱ 21 ꓝꓲꓸ ꓗꓪ ꓧꓪ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓠꓬꓲꓸ ꓠꓸ ꓠꓹ ꓟ ꓙꓵꓽ ꓪ ꓥꓪ ꓬꓲ ꓔꓯ ꓖꓶˍ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓢꓷꓸ ꓟꓽ ꓢꓷꓸ ꓟ ꓓꓯꓽ ꓢꓲ ꓗꓪ ꓠꓬ ꓠꓲꓹ ꓡꓵ ꓟꓽ ꓠꓲꓹ ꓡꓵ ꓟ ꓕꓱ ꓟ ꓣꓳ ꓚꓲ ꓥ꓿ ꓟꓽ ꓵ ꓠꓵ ꓠꓵ ꓪꓴ-ꓢ ꓔꓯ ꓠꓲꓹ ꓠꓵˍ ꓟ ꓠꓲꓹ ꓟ ꓗꓪ ꓐꓰ ꓮ ꓡꓯꓼ ꓬꓰ ꓗꓴꓸ ꓖꓶˍ ꓟꓲ ꓕꓱ ꓟ ꓬꓰˍ ꓟ ꓠꓬ ꓪꓴ-ꓢ ꓡꓰ ꓮꓽ ꓟꓬꓹ ꓗꓪ ꓛꓲ ꓓꓯ ꓩꓴ ꓡ ꓓꓴ ꓟ ꓟꓲ ꓥ ꓟꓲ ꓣꓳ ꓔꓯ ꓢꓯꓼ ꓐꓽ ꓪꓽ ꓐꓽ ꓙꓽ ꓢꓴ ꓔꓯ ꓥ ꓟꓲ ꓟꓲ ꓕꓱ ꓡꓱ ꓫꓵꓽ ꓪꓴꓽˍ ꓟ ꓟꓲꓽ ꓣꓳꓽ ꓔꓯ ꓖꓶ ꓡ ꓟ ꓑꓶꓸ ꓓꓴ ꓪꓴ-ꓢ ꓔꓯ ꓫꓸ ꓟꓳ ꓐꓯ ꓙꓲꓽ ꓙꓳˍ ꓡꓳ꓿ ꓢꓲ ꓓꓵꓽ ꓚꓱꓸ ꓘꓶꓽ ꓢꓲ ꓔꓯ ꓡꓯꓼ ꓫꓴ ꓖꓶˍ ꓐꓯ ꓥꓳ ꓐꓯ ꓣꓳ ꓤ ꓟꓶ ꓤ ꓬꓲ ꓜꓴ ꓟ ꓠꓲ ꓞꓰꓻ ꓓꓴ ꓟ ꓥ ꓪ꓿ ꓖꓳ ꓡꓱ ꓥ ꓟꓲ ꓪꓴ-ꓢ ꓠꓽ ꓠꓲꓹ ꓟ ꓠꓯꓸꓼ ꓗꓪ ꓟ ꓔꓯ ꓧꓪ ꓟ ꓑꓶꓸ ꓓꓴ ꓪꓴꓽ ꓣꓳ ꓔꓯ ꓥ ꓟꓲ ꓟꓲꓽ ꓓꓽ ꓟ ꓗꓪ ꓕꓱ ꓡꓱ ꓛꓵꓽ ꓓꓯ ꓩꓴ ꓡ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓥ ꓪ ꓮꓸ ꓟ ꓠꓬꓲꓽ ꓘꓶꓽ ꓥꓳ꓿ ꓢ ꓘꓶꓽ ꓟꓬꓱꓽ ꓗꓪ ꓠꓲꓹ ꓡꓵ ꓠꓹ ꓟ ꓠꓲꓹ ꓟ ꓖꓶ ꓡ ꓠꓬꓲ ꓪꓴ-ꓢ ꓔꓯ ꓫꓸ ꓟꓳ ꓐꓯ ꓓꓴ ꓟ ꓢ ꓘꓶꓽ ꓕꓲ ꓘꓶꓽ ꓗꓪ ꓕꓱ ꓡꓱ ꓥ꓿ ꓠꓲꓹ ꓡꓵ ꓟ ꓐꓯˍ ꓟ ꓠꓬ ꓮꓽ ꓠꓱ ꓮꓽ ꓕꓳ ꓶ ꓐꓳˍ ꓟ ꓦꓬꓼ ꓠꓬꓲ ꓠꓯꓸꓼ ꓗꓪ ꓥ ꓟꓲ ꓙꓵꓽ ꓗ ꓐꓰ ꓕꓱ ꓡꓱ ꓝꓸ ꓡ ꓟ ꓑꓶꓸ ꓓꓴ ꓥ꓿ ꓤ ꓟꓶ ꓤ ꓟꓲ ꓟ ꓮꓽ ꓘꓶꓸ ꓮꓽ ꓘꓶꓸ ꓟꓽ ꓓꓵꓽ ꓡ꓿ ꓮꓸ ꓫꓵ ꓪꓴꓸ ꓠꓬꓲ ꓥ ꓐꓯ ꓕꓯ ꓖꓳ ꓕꓯ ꓟ ꓦꓬꓼ ꓠꓬꓲ ꓟ ꓗꓪ ꓜꓱꓽ ꓚꓬꓽ ꓡꓰ ꓟ ꓑꓶꓸ ꓓꓴ ꓤ ꓟꓶ ꓤ ꓔꓯ ꓔꓯ ꓞꓰꓼ ꓡ ꓪ ꓡꓰ ꓪꓴꓸ ꓡꓰ ꓢꓳꓸ ꓦ ꓢꓲ ꓠꓲ ꓕꓲ ꓢꓪꓸ ꓔ ꓐꓷ꓿ ꓮꓽ ꓢꓳ ꓠꓬꓲꓽ ꓘꓳ ꓡꓱ ꓕꓴ ꓕꓳ ꓶ 9 ꓕꓱ 6 ꓝꓲꓸ 7 ꓝꓲꓸ ꓗꓪ ꓪꓴ-ꓢ ꓠꓽ ꓗꓹ ꓛꓲ ꓛꓲꓽ ꓡꓰ ꓖꓶ ꓡ ꓢꓴ ꓔꓯ ꓠꓲꓹ ꓠꓴˍ ꓡꓳ ꓐꓯ ꓕꓽ ꓠꓽ ꓠꓲ ꓟꓬꓱꓽ ꓬꓰ ꓡꓳꓸ ꓬꓰˍ ꓟ ꓗꓪ ꓤ ꓟꓶ ꓤ ꓐꓴ ꓪꓴ-ꓢ ꓟꓲꓽ ꓶꓼ ꓓꓳ ꓫꓱꓹ ꓓꓳ ꓚꓬꓸ ꓟ ꓠꓽ ꓠꓲ ꓙꓳ ꓠꓽ ꓙꓳˍ ꓥꓳ꓿ ꓖꓳ ꓡꓱ ꓖꓶ ꓮꓽ ꓟꓬꓹ ꓠꓽ ꓟꓽ ꓙꓳˍ꓿ ꓮꓸ ꓫꓵ ꓪꓴꓸ ꓠꓬꓲ ꓘꓳ ꓡꓱ ꓕꓴ ꓗꓪ ꓟ ꓡ ꓞꓳ ꓔꓯ ꓮꓽ ꓧꓪꓸ ꓠꓲ ꓒꓳ-ꓡꓳ ꓠꓲ ꓘꓳ ꓡꓱ ꓕꓴ ꓡ ꓞꓳ ꓠꓬ ꓦ ꓐꓬꓱꓽ ꓢꓷꓸ ꓡꓰ ꓓꓴ ꓮꓽ ꓘꓶꓸ ꓧꓪ ꓫꓵꓽ ꓥꓳꓽ ꓫꓵꓽ ꓮꓽ ꓘꓶꓸ ꓕꓱ ꓫꓵꓽ ꓘꓴ ꓜꓲ ꓞꓳ ꓕꓲ ꓟ ꓗꓷ ꓡꓰ ꓐꓷ꓿ ꓐꓯ ꓡꓯ ꓐꓯ ꓡꓯ ꓐꓯ ꓡꓯ ꓐꓯ ꓡꓯ ꓠꓬ ꓗꓪ ꓗꓪ ꓡꓳ ꓗꓪ ꓡ ꓕꓱ ꓢꓲ ꓠꓲ ꓪꓴꓸ ꓧꓪ ꓠꓲ ꓢꓲ ꓥꓳꓽ ꓫꓵꓽ ꓕꓲ ꓟꓶꓽ ꓘꓶꓽ ꓕꓱ ꓡꓰ ꓮꓽ ꓔꓳ ꓙꓽ ꓗꓴꓸ ꓠꓲ ꓙꓳˍ ꓟ ꓥꓪꓽ ꓘꓶꓽ ꓕꓱˍ ꓟ ꓧꓪꓸ ꓟꓽ ꓓ꓿ ꓒꓳ-ꓡꓳ ꓠꓲ ꓕꓱ ꓐꓯ ꓗꓪ ꓛꓲ ꓤ ꓟꓶ ꓤ ꓕꓲ ꓜꓴꓻ ꓟ ꓟꓸ ꓟꓲ ꓕꓽ ꓚ꓾ ꓤ ꓟꓶ ꓤ ꓔꓯ ꓟꓸ ꓟꓲ ꓟꓽ ꓚ ꓝꓲ ꓐꓯ ꓗꓪ ꓛꓲ ꓘꓳ ꓡꓱ ꓕꓴ ꓗꓪ ꓟ ꓬꓲꓼ ꓤ ꓠꓬꓲ ꓤ ꓐꓴ ꓔꓯ ꓬꓲ ꓪꓽ ꓜꓶꓻ ꓦꓬꓼ ꓠꓬꓲ ꓠꓯꓸꓼ ꓗꓪ ꓔꓱꓹ ꓠꓬꓲ ꓢꓲ ꓠꓲ ꓕꓱ ꓡꓱ ꓗꓷ ꓡꓱ ꓫꓵꓽ ꓦꓬꓼ ꓠꓬꓲ ꓠꓲ ꓥ ꓐꓷˍ꓿ ꓖꓳ ꓡꓱ ꓥ ꓟꓲ ꓠꓬꓲꓸ ꓟꓲ ꓤ ꓟꓶ ꓤ ꓐꓴ ꓟꓽ ꓓ ꓮꓽ ꓠꓱ ꓦꓬꓼ ꓠꓬꓲ ꓗꓪ ꓣꓱꓽ ꓙˍ ꓟ ꓔꓯ ꓟꓳꓸ ꓡꓳꓸ ꓠꓬꓹ ꓕꓯ ꓡꓴꓽ ꓘꓹ ꓕꓳ ꓶ 8 ꓕꓱ 23 ꓝꓲꓸ ꓗꓪ ꓧꓶꓸ ꓕꓯ ꓥꓶˍ ꓟ ꓦ ꓜꓶꓽ ꓞꓹ ꓢꓴˍ ꓐꓰ ꓬꓲ ꓡꓰ ꓠꓻ ꓫꓬꓹ ꓓꓻ ꓡꓰ ꓢꓴ ꓤ ꓟꓶ ꓤ ꓕꓲ ꓧꓳꓽˍ ꓟꓲ ꓬꓲ ꓔꓯ ꓛꓳ ꓙˍ ꓡꓳ꓿ ꓬꓲ ꓪꓽ ꓬꓲ ꓗꓴ ꓓꓵꓽ ꓗꓪ ꓐꓰ ꓬꓰ-ꓢꓴ ꓡꓰ ꓠꓲꓽ ꓫꓵꓽ ꓟ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠˍ ꓐꓰ ꓢꓴ-ꓢ-ꓠˍ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓚꓲꓸ ꓛꓬ ꓒꓴ ꓣꓱꓽ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓦꓵꓻ ꓙˍ ꓡꓳ꓿ ꓤ ꓟꓶ ꓤ ꓐꓴ ꓟꓲꓽ ꓐꓬꓱꓼ ꓧꓶꓽ ꓟ ꓠꓽ ꓠꓲ ꓮꓽ ꓠꓱ ꓗꓪ ꓟ ꓠꓽ ꓠꓲ ꓐꓴ ꓞꓶꓽ ꓞꓶꓽ ꓟꓲꓽ ꓟ ꓬꓰ-ꓢꓴ ꓠꓬ ꓬꓲ ꓛꓳꓽ ꓒꓯꓹ 12 ꓣꓱ ꓙꓳ ꓥ꓿ ꓬꓲ ꓛꓳꓽ ꓒꓯꓹ ꓐꓴ ꓔꓯ ꓑ ꓑ ꓑꓵꓹ ꓖꓶ ꓟꓲꓽ ꓟ ꓛꓱꓼ ꓡꓱꓼ ꓙꓵꓹ ꓧꓳꓹ ꓖꓶ ꓟꓲꓽ ꓟ ꓬꓲ ꓫꓵꓹ ꓙꓵꓽ ꓪꓴꓸ ꓗꓪ ꓐꓯ ꓖꓴ ꓟꓽ ꓓ ꓥ꓿ ꓦꓲ ꓗꓷ ꓪꓽ ꓜꓽ ꓓꓴ ꓠꓽ ꓠꓲ ꓑ ꓑ ꓟ ꓕꓱ ꓡꓱ ꓙꓬꓽ ꓬꓲꓻ ꓗꓪ ꓔꓲꓹ ꓤ ꓟ ꓥꓪꓸ ꓮꓽ ꓘꓶꓸ ꓜꓽ ꓥꓪꓸ ꓗꓳꓺ ꓠꓹ ꓟ ꓟꓬꓱꓽ ꓙꓬꓽ ꓬꓲꓻ ꓫꓬꓹ ꓠꓹ ꓟ ꓟꓬꓱꓽ ꓮ ꓟꓶ ꓞꓽ ꓐꓳ ꓡ ꓜꓶꓽ ꓫꓴꓹ ꓢꓲ ꓠꓲ ꓕꓱ ꓡꓱ ꓪꓴꓽ ꓛꓬ ꓔꓳꓹ ꓔꓲꓹ ꓤ ꓪ ꓡꓰ ꓕꓱ ꓡꓱ ꓔꓲꓹ ꓤ ꓟ ꓟꓲ ꓬꓲ-ꓢꓷ-ꓡꓰ ꓐꓴ ꓗꓳ ꓡꓳ ꓗꓪ ꓮꓽ ꓘꓶꓹ ꓬꓲ ꓢꓲ ꓜꓽ ꓜꓽ ꓢꓴ ꓠꓽ ꓢꓲꓽ ꓒ ꓪ ꓔꓲꓸ ꓡꓰ ꓜꓽ ꓠꓬꓲ ꓬꓲ ꓥ꓿ ꓮꓽ ꓠꓱ ꓗꓪ ꓟ ꓡ ꓞꓳ ꓠꓽ ꓜꓽ ꓜꓽ ꓢ ꓡ ꓟ ꓡ ꓙꓲꓽ ꓙꓲꓽ ꓐꓯ ꓬꓰ ꓢꓲ ꓙꓳ ꓛꓲ ꓒꓯꓹ ꓟ ꓡ ꓚꓪ ꓗꓹ ꓢꓲ ꓠꓲ ꓪꓴꓸ ꓓꓵ ꓤ ꓟ ꓕꓲ ꓐꓱ ꓐꓱ ꓐꓯ ꓠꓲ ꓕꓲ ꓩꓴ ꓢꓲ ꓕꓲ ꓔꓳꓹ ꓢꓲ ꓠꓲ ꓜꓽ ꓗꓹ ꓠꓬ ꓙꓳ ꓡ꓿ ꓪꓴꓸ ꓧꓪ ꓠꓲ ꓜꓽ ꓟꓶ ꓜꓽ ꓕꓲ ꓣꓳ ꓠ ꓔꓶ ꓥꓳ ꓢꓲ ꓠꓲ ꓛꓲ ꓒꓯꓹ ꓗꓪ ꓬꓲ ꓟꓬ ꓐꓲ ꓡꓰ ꓬꓰ-ꓢꓴ ꓔꓯ ꓞꓲꓽ ꓖꓶ ꓐꓯˍ ꓟ ꓢꓲ ꓟꓴ ꓦꓲ ꓗꓪ ꓥ꓿ ꓖꓳ ꓡꓱ ꓛꓲ ꓒꓯꓹ ꓟ ꓙꓱ ꓔꓯ ꓛꓳ ꓗꓹ ꓦ ꓪꓴꓸ ꓓꓵ ꓕꓲ ꓚ ꓜꓽ ꓜꓽ ꓟ ꓕꓲ ꓗꓪ ꓙꓳ ꓕꓲ ꓣꓳ ꓕꓲ ꓜꓽ ꓮꓲ ꓔ ꓢꓲ ꓖꓳ ꓡꓱ ꓜꓽ ꓪꓴꓸ ꓡꓰ ꓜꓽ ꓔꓴ ꓠꓬꓲ ꓢꓲ ꓠꓽ ꓘꓶꓸ ꓟꓽ ꓜꓽ ꓐꓷ ꓬꓲ-ꓢꓷ-ꓡꓰ ꓡ ꓞꓳ ꓐꓴ ꓕꓱ ꓡꓱ ꓬꓰ꓿ ꓖꓳ ꓡꓱ ꓬꓰ ꓟ ꓦꓬꓼ ꓠꓬꓲ ꓠꓯꓸꓼ ꓗꓪ ꓜꓽ ꓟꓶ ꓜꓽ ꓐꓴ ꓠꓽ ꓠꓲ ꓧꓪꓽ ꓗꓴ ꓓꓰꓽ ꓕꓲ ꓛꓱꓽ ꓗꓪ ꓣꓱꓽ ꓙ ꓟꓳ ꓙ ꓢꓴ ꓜꓽ ꓫꓬꓼ ꓓꓴ ꓟ ꓬꓲ ꓫꓵꓽ ꓬꓲ ꓙꓵꓽ ꓖꓳ ꓡꓱ ꓫꓬꓹ ꓚꓬꓼ ꓡꓰ ꓟ ꓑꓶꓸ ꓓꓴ ꓟ ꓕꓽ ꓥ ꓟꓬꓽ ꓘꓶꓸ ꓢꓯꓼ ꓕꓵꓼ ꓢꓲ ꓠꓲ ꓬꓰ-ꓢꓴ ꓐꓰ ꓬꓲ ꓛꓳꓽ ꓒꓯꓹ ꓐꓴ ꓐꓱ ꓢꓯꓼ ꓕꓲ ꓑꓱꓼ ꓡꓱ ꓜꓽ ꓚ ꓪꓴꓽ ꓚ ꓟ ꓠꓵ ꓟ ꓓꓻ ꓘꓶꓸ ꓪꓴꓽ ꓧꓶ ꓠ ꓟꓲꓽ ꓬꓲꓻ ꓗꓷ ꓟ ꓥ ꓪ꓿ ꓘꓳ ꓟ ꓡꓰ ꓟꓽ ꓞꓲ ꓝꓲ ꓓꓴ ꓕꓳ ꓶ 16 ꓕꓱ 15 ꓝꓲ ꓠꓯꓸꓼ ꓗꓪ ꓕꓱ ꓬꓰ ꓕꓱ ꓒꓲ ꓡ ꓗꓪ ꓐꓰ ꓡ ꓢꓴ ꓜꓽ ꓟꓶ ꓜꓽ ꓶꓻ ꓡꓯꓼ ꓬꓰ ꓟ ꓕꓲ ꓟ ꓙꓳˍ ꓙꓳ ꓡꓱ ꓔꓲ ꓬꓰ ꓟꓲ ꓓꓳ ꓫꓵ ꓟꓸ ꓒ ꓒꓳ-ꓡꓳ ꓔꓯ ꓖꓳ ꓗꓪ ꓛꓲ ꓡ ꓕꓯ ꓒꓲ-ꓡꓲ-ꓒꓲ ꓗꓪ ꓛꓲ ꓡ ꓕꓯ ꓬꓰ-ꓢꓴ ꓡꓰ ꓬꓰ-ꓢꓴ ꓪꓴ-ꓢ ꓬꓲ ꓦ ꓡꓰ ꓢꓲꓽ ꓫꓬ ꓟ ꓡꓰ ꓬꓲ ꓔꓯ ꓥ ꓟꓲ ꓠꓲꓹ ꓟ ꓗꓹ ꓘꓶꓽ ꓒꓴ ꓖꓶˍ ꓟ ꓑꓶꓸ ꓓꓴ ꓡꓱ ꓔꓲ ꓬꓰ ꓕꓲ ꓦꓲ ꓥ ꓟꓲ ꓦ ꓡꓱ ꓡꓳ ꓙꓳ꓿ ꓬꓲ ꓪꓽ ꓠꓽ ꓠꓲ ꓛꓵꓽ ꓟ ꓟꓶ ꓪꓴꓽ ꓢꓴ ꓥ ꓙꓳ꓿ ꓟꓶ ꓶꓻ ꓡꓯꓼ ꓬꓰ ꓢꓴ ꓓꓽ ꓟ ꓕꓱ ꓟ ꓥꓳ꓿ ꓖꓳ ꓡꓱ ꓥ ꓟꓲ ꓕꓱ ꓟ ꓦ ꓡꓱ ꓡ ꓔꓯ ꓟꓸ ꓒ ꓒꓳ-ꓡꓳ ꓐꓴ ꓔꓯ ꓮ ꓡꓲ ꓐꓯˍ꓾ ꓟꓸ ꓒ ꓒꓳ-ꓡꓳ ꓠꓯꓸꓼ ꓗꓪ ꓠꓬ ꓠꓲꓸ ꓠꓲꓸ ꓤ ꓠꓬ ꓕꓯ ꓥ ꓟꓲ ꓥꓪꓽ ꓣꓳ ꓠꓬ ꓟꓽ ꓠꓲꓸ ꓡꓰ꓿ ꓬꓲ ꓞꓲ ꓣꓳ ꓬꓲ ꓒꓵꓹ ꓓꓰ ꓡꓰ ꓖꓼ ꓚꓳ ꓓꓳ ꓫꓵꓽ꓿ ꓪꓴꓸ ꓗꓪ ꓕꓲ ꓠꓬꓲ ꓠꓲꓹ ꓕꓲ ꓠꓬꓲ ꓐꓳ ꓢꓴ ꓟ ꓐꓳ ꓚꓲꓸ ꓢꓴ ꓟ ꓡꓴꓽ ꓘꓹ ꓥ ꓟꓲ ꓮ ꓕꓯ ꓥ ꓟꓲ ꓖꓼ ꓔꓬ ꓥꓳ꓿ ꓖꓳ ꓗꓪ ꓕꓲ-ꓟꓳ-ꓕꓲ-ꓪꓴ ꓐꓴ ꓔꓲ-ꓔꓳ ꓐꓴ ꓮꓸ ꓫꓵ ꓮꓸ ꓫꓵ ꓐꓯ ꓖꓴ ꓟꓽ ꓓ ꓕꓱ ꓡꓱ ꓬꓲ-ꓣ-ꓔꓳ ꓐꓴ ꓮꓽ ꓟꓬꓹ ꓫꓵꓽ ꓒꓳ-ꓡꓳ ꓔꓯ ꓖꓼ ꓔꓬ ꓥ꓿ ꓕꓱ ꓠꓬ ꓖꓼ ꓔꓬ ꓟ ꓤ ꓟꓶ ꓠꓬꓲ ꓠꓯꓸꓼ ꓗꓪ ꓡꓱ-ꓔꓲ-ꓬ ꓠꓬ ꓶꓻ ꓡꓯꓼ ꓬꓲꓻ ꓟ ꓥ ꓢꓲ ꓠꓲ ꓒꓴ ꓙꓳˍ ꓟ ꓐꓰ ꓕꓲ ꓡꓰ ꓟꓸ ꓒ ꓒꓳ-ꓡꓳ ꓠꓴ ꓥꓪ ꓠꓴꓽ ꓕꓲ ꓦꓲ ꓔꓯ ꓪꓴ-ꓢ ꓤ ꓠꓱ ꓕꓲ ꓣꓳ ꓥꓳ ꓐꓰ ꓠꓴ ꓚꓬꓹ ꓔ ꓥꓳ ꓐꓯ ꓠꓬ ꓥꓪ ꓠꓴꓽ ꓦꓲ ꓗꓪ ꓟꓽ ꓓ ꓟꓽ ꓢ ꓔꓬ ꓡꓯ꓿ ꓔꓬ ꓢꓲ ꓠꓲ ꓕꓲ ꓗꓪ ꓚꓳꓹ ꓓꓳ ꓖꓰ ꓢꓲ ꓠꓲ ꓶꓼ ꓓꓳ ꓫꓱꓹ ꓓꓳ ꓟꓲꓽ ꓟ ꓬꓰ ꓟꓶ ꓘꓶ ꓠꓯꓼ ꓠꓯꓼ ꓕꓲ ꓗꓪ ꓡꓽ ꓡꓯ꓿ ꓐꓳ ꓞꓶꓽ ꓞꓶꓽ ꓢꓴ ꓟ ꓥ ꓠꓴꓽ ꓬꓰ ꓠꓲ꓾ ꓜꓽ ꓚꓬꓸ ꓢꓴ ꓟ ꓥ ꓠꓴꓽ ꓬꓰ ꓠꓲ꓾ ꓟꓳꓼ ꓡꓳ ꓜꓽ ꓚꓬꓸ ꓢꓴ ꓟ ꓥ ꓠꓴꓽ ꓬꓰ ꓠꓲ ꓐꓯ ꓠꓴ ꓟ ꓡꓱ-ꓔꓲ-ꓬ ꓠꓲ ꓕꓱ ꓡꓱ ꓟꓽ ꓓ ꓟꓽ ꓢ ꓘꓳ ꓣꓴˍ ꓟ ꓑꓶꓸ ꓓꓴ꓿ ꓝꓲ ꓓꓴ ꓕꓳ ꓶ 16 ꓕꓱ 15 ꓝꓲ ꓗꓪ ꓒꓳ-ꓡꓳ ꓐꓴ ꓠꓬ ꓖꓳ ꓗꓪ ꓔꓬ ꓢꓲ ꓶꓼ ꓓꓳ ꓫꓱꓹ ꓓꓳ ꓮꓽ ꓟꓬꓹ ꓢꓯꓼ ꓕꓵꓼ ꓗꓷ ꓪ ꓐꓰ ꓢꓷꓸ ꓪ ꓓꓻ ꓡꓳ꓿ ꓥ ꓪ ꓤ ꓟꓶ ꓤ ꓐꓴ ꓟꓲꓽ ꓐꓬꓱꓼ ꓘꓶꓽ ꓠꓬ ꓬꓲ ꓖꓳ ꓡꓱ ꓮꓽ ꓠꓱ ꓗꓪ ꓟ ꓡ ꓞꓳ ꓔꓯ ꓔꓱꓹ ꓠꓬꓲ ꓕꓯ ꓠꓬ ꓧꓪꓽ ꓕꓲ ꓛꓱꓽ ꓗꓪ ꓟꓸ ꓒ ꓟ ꓟꓸ ꓟꓲ ꓠꓬ ꓚ ꓠꓲꓹ ꓫꓵˍ ꓐꓯ ꓖꓶ ꓬꓲ ꓦꓲ ꓟ ꓟ ꓛꓬ ꓖꓴꓽ ꓛꓬ ꓖꓴꓽ ꓔ ꓕꓽ ꓠꓽ ꓟꓸ ꓟꓲ ꓚ ꓠ ꓚꓵ ꓕꓽ ꓫꓬꓹ ꓪꓴꓸ ꓔꓲꓸ ꓪꓴꓸ ꓑ ꓖꓲ ꓡ ꓥꓳ꓿ ꓬꓲ ꓤ ꓟ ꓦꓲ ꓟ ꓕꓽ ꓤ ꓟ ꓟꓸ ꓟꓲ ꓟ ꓬꓲ ꓚ ꓖꓲ ꓡ ꓐꓷˍ ꓥꓳ꓿ ꓕꓱ ꓡꓱ ꓗꓹ ꓟ ꓑꓶꓸ ꓓꓴ ꓧꓪꓽ ꓕꓲ ꓛꓱꓽ ꓗꓪ ꓦꓵꓻ ꓙ ꓠꓹ ꓟ ꓐꓱ ꓶ ꓡꓯꓼ ꓫꓴ ꓕꓱ ꓟ ꓠꓬ ꓤ ꓟꓶ ꓤ ꓐꓴ ꓔꓯ ꓕꓱ ꓡꓱ ꓖꓶ ꓔ ꓟ ꓐꓰ ꓢꓲꓽ ꓫꓬ ꓔꓳ ꓗꓪ ꓢꓷꓸ ꓡꓰ ꓓ꓿ ꓖꓳ ꓡꓱ ꓖꓶ ꓤ ꓟꓶ ꓤ ꓟꓸ ꓟꓲ ꓚ ꓟ ꓓ ꓐꓱ ꓫꓬ ꓟ ꓥ꓿ ꓤ ꓟꓶ ꓤ ꓔꓯ ꓠꓬꓲꓸ ꓟꓲ ꓙꓲ-ꓢꓴ ꓘꓴ ꓜꓲ ꓞꓳ ꓐꓯ ꓢꓴ ꓕꓲ ꓟ ꓐꓴ ꓔꓯ ꓤ ꓟꓶ ꓤ ꓠꓲ ꓚ ꓪꓴꓸ ꓫꓵꓽ ꓥ꓿ ꓥ ꓡ ꓕꓱ ꓡꓱ ꓢꓪꓸ ꓦ ꓥ꓿ ꓕꓲ ꓗꓪ ꓟꓸ ꓒ ꓣꓳ-ꓫꓴ ꓬꓲ ꓟꓹ ꓟ ꓠꓲ ꓢꓳ ꓜꓲ ꓓꓴ ꓮꓽ ꓘꓶꓹ ꓒꓴ ꓥ꓿ ꓬꓲ ꓐꓹ ꓐ ꓥꓳ ꓐꓯ ꓠꓽ ꓠꓲ ꓢꓶꓹ ꓢꓶ ꓝꓸ ꓟꓲꓽ ꓟ ꓮꓽ ꓘꓶꓹ ꓬꓰ ꓥ꓿ ꓖꓳ ꓡꓱ ꓠꓬꓲ ꓤ ꓟꓶ ꓤ ꓠꓲ ꓟꓸ ꓟꓲꓽ ꓟ ꓙꓲ ꓙꓲ ꓟꓸ ꓩꓴ ꓡꓳ ꓫꓵꓽ ꓣꓳ-ꓫꓴ ꓟꓳꓼ ꓬꓲ ꓟꓹ ꓟ ꓠꓲ ꓕꓲ ꓟꓸ ꓔ ꓟ ꓥꓪ ꓠꓴꓽ ꓢꓷꓸ ꓥ꓿ ꓥꓪ ꓠꓴꓽ ꓖꓶ ꓟꓵꓽ ꓒ ꓠꓬꓹ ꓓꓽ ꓡꓯꓼ ꓫꓵ ꓖꓶ ꓠ ꓠꓽ ꓝꓳꓸ ꓥ꓿ ꓮ ꓖꓶ ꓠꓲ ꓬꓲ ꓐꓹ ꓐ ꓟ ꓠꓽ ꓠꓲ ꓮꓽ ꓘꓶꓹ ꓔꓬ ꓟꓽ ꓬꓰ꓿ ꓬꓲ ꓐꓹ ꓐ ꓟ ꓠꓽ ꓠꓲ ꓢꓶꓹ ꓢꓶ ꓡꓳ ꓢꓶ ꓔꓶ ꓤ ꓔꓶ ꓓꓳ ꓠꓯ ꓞꓲꓽ ꓠꓯ ꓟꓲꓽ ꓔꓯ ꓕꓲ ꓬꓰ ꓥ꓿ ꓪꓴꓸ ꓠꓲ ꓣꓳ ꓬꓲ ꓪꓴꓸ ꓔꓴ ꓟ ꓗꓪ ꓤ ꓟꓶ ꓤ ꓗꓪ ꓚꓳꓸ ꓠꓲ ꓢꓯꓼ ꓕꓵꓼ ꓦ ꓪꓴꓸ ꓫꓵꓽ ꓬꓲ ꓡꓰ ꓬꓲ ꓟꓸ ꓟꓲꓽ ꓟ ꓕꓱ ꓡꓱ ꓙꓳ꓿ ꓟꓸ ꓒ ꓕꓲ ꓪꓽ ꓟꓸ ꓒ ꓓ-ꓪꓵ ꓬꓲ ꓮ ꓬꓯꓼ ꓔꓯ ꓡꓳꓸ ꓠꓬ ꓕꓯ ꓕꓱ ꓡꓱ ꓡꓳꓸ ꓢꓷꓸ ꓡꓰ ꓓꓻ ꓥ꓿ ꓪꓴꓸ ꓠꓲ ꓥꓪ ꓠꓴꓽ ꓥ ꓟꓲ ꓠꓬꓲꓸ ꓟꓲ ꓪꓴ-ꓢ ꓡꓰ ꓣꓳ ꓔꓯ ꓥ ꓟꓲ ꓣꓳ ꓤ ꓟꓶ ꓤ ꓔꓯ ꓠꓽ ꓦꓲ ꓘꓴꓽ ꓟꓲꓽ ꓟ ꓓꓰꓽ ꓖꓶ ꓔ ꓐꓷ ꓪꓴꓸ ꓡꓰ ꓟꓽ ꓥ꓿ ꓠꓴ ꓔꓯ ꓮ ꓡꓲ ꓕꓲ ꓟꓲꓽ ꓖꓶ ꓡ ꓥ ꓟꓲ ꓖꓳ ꓡꓱ ꓫꓵꓽ ꓗꓪ ꓢꓯꓼ ꓕꓵꓼ ꓠꓹ ꓟ ꓟꓲ ꓪꓴ-ꓢ ꓠꓲꓹ ꓡꓶꓽ ꓥꓳ꓿ ꓐ ꓡ ꓟ ꓔꓯ ꓛꓳ ꓢꓲ ꓪꓴ-ꓢ ꓟꓸ ꓟꓲ ꓟꓸ ꓠꓹ ꓟ ꓢꓳ ꓜꓲꓼ ꓓꓴ ꓗꓪ ꓟꓸ ꓢꓴ ꓥ ꓟꓲ ꓟꓸ ꓒ ꓣꓳ-ꓫꓴ ꓬꓲ ꓟꓽ ꓟ ꓟ ꓠꓲ ꓕꓱ ꓡꓱ ꓟꓸ ꓩꓴ ꓡ ꓪꓴꓸ ꓫꓵꓽ ꓥ꓿ ꓖꓳ ꓡꓱ ꓥ ꓟ ꓑꓶꓸ ꓓꓴ ꓮꓽ ꓙꓵ ꓔꓶ ꓪꓴꓸ ꓡꓰ ꓐꓯ ꓞꓶꓽ ꓔꓳ ꓫꓵꓽ ꓠꓽ ꓟꓽ ꓥ꓿ ꓪꓴꓸ ꓡꓰ ꓖꓶ ꓟꓬꓽ ꓟꓬꓽ ꓠꓬꓲ ꓟ ꓠꓽ ꓠꓲ ꓪꓴꓸ ꓡꓰ ꓗꓹ ꓚꓰꓼ ꓥ ꓐꓯ ꓓꓴ ꓟ ꓔꓯ ꓢꓲ ꓐꓯ ꓠꓲꓹ ꓫꓵ ꓫꓵꓽ ꓢꓲ ꓟꓸ ꓟꓲ ꓥ꓿ ꓮ ꓟ ꓢ ꓘꓶꓽ ꓡꓲ ꓘꓶꓽ ꓕꓲ ꓘꓶꓽ ꓠꓬ ꓟꓲꓽ ꓕꓯꓽ ꓢꓲ ꓗꓪ ꓮ ꓟꓶ ꓠꓬ ꓗꓳꓸ ꓡ ꓟ ꓗꓪ ꓪꓴ-ꓢ ꓬꓰ ꓙ ꓠꓬꓲ ꓫꓸ ꓟꓳ꓾ ꓟꓲꓽ ꓐꓬꓱꓽ ꓘꓶꓽˍ ꓟꓲ ꓕꓱ ꓡꓱ ꓫꓵꓽ ꓖꓶ ꓡ ꓠꓬꓲ ꓫꓸ ꓟꓳ꓾ ꓛꓵꓽ ꓓꓯˍ ꓟꓲ ꓕꓱ ꓡꓱ ꓬꓲ ꓕꓲ ꓗꓪˍ ꓟꓲ ꓙꓲˍ ꓟ ꓕꓲ ꓗꓪ ꓟꓴˍ ꓟ ꓕꓲ ꓗꓪ ꓟꓲ ꓓꓳꓽ ꓙꓳˍ ꓟ ꓕꓲ ꓗꓪ ꓪꓴ ꓬꓰ-ꓢꓴ ꓡꓰ ꓛꓵꓽ ꓓꓯ ꓖꓶ ꓡ ꓠꓬꓲ ꓫꓸ ꓟꓳ꓿ ꓮ ꓟꓶ ꓟꓲꓽ ꓕꓯꓽ ꓢꓲ ꓔꓯ ꓟꓳꓸ ꓠꓬ ꓕꓱ ꓡꓱ ꓥ ꓪ꓿ ꓟꓲꓽ ꓕꓯꓽ ꓢꓲ ꓥ ꓟꓲ ꓕꓱ ꓡꓱ ꓐꓯ ꓠꓲꓹ ꓫꓵˍ ꓥ꓿ ꓓꓳ ꓙꓰ ꓕꓳ ꓶ 4 ꓕꓱ 23 ꓢ ꓝꓲ ꓠꓯꓸꓼ ꓗꓪ ꓟꓳ-ꓫꓲ ꓠꓬ ꓮ ꓣꓳ ꓡꓳꓸ ꓔꓬ ꓟ ꓦꓬꓼ ꓠꓬꓲ ꓠꓯꓸꓼ ꓗꓪ ꓮ ꓡꓲ ꓬꓰˍ ꓥ ꓐꓯ ꓕꓯ ꓟꓳ-ꓫꓲ ꓠꓴ ꓮꓸ ꓫꓵ ꓙꓳˍ꓾ ꓮꓸ ꓫꓵ ꓟꓽ ꓙꓳˍ ꓡꓯ꓿ ꓠꓴ ꓔꓯꓹ ꓔ ꓟ ꓫꓵꓽ ꓥ ꓡ꓿ ꓙꓽ ꓥꓳꓽ ꓕꓲ ꓕꓶꓻ ꓥꓳ꓿ ꓙꓽ ꓥꓳꓽ ꓟ ꓪꓴꓸ ꓡꓰ ꓐꓯ ꓠꓴ ꓔꓯꓹ ꓡꓰ ꓙꓽ ꓥꓳꓽ ꓟ ꓔ ꓙꓽ ꓥꓳꓽ ꓟ ꓔꓳꓽ ꓢꓲ ꓗꓪ ꓡꓯ꓿ ꓠꓴ ꓙꓽ ꓥꓳꓽ ꓟ ꓟꓲ ꓠꓯ ꓩꓴ ꓩꓴ ꓑꓶꓸ ꓡꓰ ꓠꓴ ꓡꓯꓼ ꓒꓯꓹ ꓟ ꓡꓯꓼ ꓓꓵꓽ ꓘꓴ ꓢꓷ ꓠꓬꓲ ꓔ ꓟ ꓩꓴ ꓓꓰ ꓡꓰ ꓝꓮꓲ ꓕꓲ ꓧꓪꓹ ꓢꓷ ꓫꓬꓻ ꓡꓰ ꓕꓱ ꓡꓱ ꓫꓵꓽ꓿ ꓟꓳ-ꓫꓲ ꓠꓬ ꓙꓽ ꓥꓳꓽ ꓕꓲ ꓕꓶꓻ ꓙꓳˍ ꓟ ꓪꓴ-ꓢ ꓔꓯ ꓡꓯꓼ ꓙꓱ ꓩꓴ ꓕꓯ ꓬꓲ-ꓙꓲ ꓟꓵꓽ ꓗꓪ ꓫꓸ ꓘꓶꓻ ꓓꓴ ꓞꓲ ꓫꓵꓽ ꓟꓽ ꓞꓲ ꓟꓬꓱꓽ ꓓꓽ ꓟ ꓬꓰ ꓐ ꓡ꓿ ꓬꓲ-ꓢꓷ-ꓡꓰ ꓛꓳꓽ ꓫꓬꓹ ꓞꓳ ꓑ ꓙꓽ ꓡꓰ ꓛꓳꓽ ꓫꓬꓹ ꓟꓽ ꓞꓲ ꓟ ꓔꓯ ꓬꓲꓻ ꓡꓴꓽ ꓐꓱ ꓠꓲ ꓠꓬꓲꓽ ꓕꓱ ꓓꓶ ꓡꓰ ꓗꓪ ꓛꓲ ꓖ ꓑ ꓗꓪ ꓚꓳ ꓬꓲꓻ ꓙꓬ ꓓꓳ ꓡ ꓗꓪ ꓛꓲ ꓪꓴ-ꓢ ꓪꓽ ꓠꓬꓲˍ ꓟ ꓬꓰ ꓐ ꓡ꓿ ꓠꓴ ꓮ ꓡꓯꓼ ꓙꓳˍ ꓥ ꓟꓲ ꓠꓴ ꓠꓲꓹ ꓟ ꓠꓴ ꓢꓯꓼ ꓪꓽ ꓠꓴ ꓙꓽ ꓗꓴꓸ ꓠꓲꓹ ꓢꓷꓸ ꓠꓲꓹ ꓪꓴ-ꓢ ꓔꓯ ꓡꓯꓼ ꓙꓱˍ ꓕꓯ ꓪꓴ-ꓢ ꓗꓪ ꓐꓰ ꓐ ꓡ ꓥ꓾ ꓠꓴ ꓠꓲ ꓐ ꓡ ꓟꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓤ ꓟꓶ ꓤ ꓐꓴˍ ꓐꓰ ꓞꓳ ꓑ ꓙꓽ ꓐ ꓡꓰ ꓕꓲ ꓣꓳ ꓥ ꓟꓲ ꓪꓴ-ꓢ ꓡꓰ ꓠꓴ ꓔꓯ ꓠꓲꓹ ꓟ ꓡꓱꓻ ꓡ ꓝꓲˍ ꓟ ꓔꓯ ꓢꓪꓸ ꓠꓬꓲ ꓢꓲ ꓠꓬꓲ ꓢꓴ ꓒꓽꓳ ꓥꓪ ꓔꓯ ꓠꓴ ꓠꓲ ꓠꓲꓹ ꓟ ꓡꓱꓻ ꓡ ꓝꓲ ꓫꓸ ꓟꓳ ꓙꓳ ꓢꓴ ꓥ ꓔ ꓑꓳꓸ ꓔꓯ ꓠꓬ ꓡꓴꓽ ꓖꓶˍ ꓥꓳ ꓙꓳ꓿ ꓟꓽ ꓙꓳ ꓢꓴ ꓔꓯ ꓠꓬ ꓬꓲ ꓙꓳˍ ꓟ ꓟꓲ ꓣꓳ ꓗꓷˍ ꓥꓳ ꓙꓳ꓿ ꓠꓴ ꓪꓽ ꓠꓬ ꓬꓲꓻ ꓐꓱ ꓐꓱ ꓫꓵꓽ ꓠꓬ ꓮꓽ ꓘꓶꓸ ꓟꓽ ꓢꓷ꓿ ꓬꓲꓻ ꓐꓱ ꓗꓪ ꓮꓽ ꓘꓶꓸ ꓕꓯ ꓓꓽ ꓥ ꓕꓱ ꓡꓱ ꓬꓲꓻ ꓐꓱ ꓤ ꓕꓲ ꓚꓬꓴ ꓢꓲ ꓠꓲ ꓕꓱ ꓡꓱ ꓵ ꓓꓳꓽ ꓢꓲ ꓠꓲ ꓐꓯ ꓞꓲ ꓤ ꓵ ꓓꓳꓽ ꓤ ꓓꓴ ꓕꓲ ꓟ ꓟꓽ ꓵ ꓓꓳꓽ ꓓꓴ ꓦ ꓐ ꓕꓲ ꓟ ꓛꓲ ꓗꓷ ꓔ ꓕꓽ ꓪꓴꓸ ꓗꓪ ꓠꓽ ꓐꓶꓽ ꓓꓰꓽ ꓟ ꓒꓶꓽ ꓡꓶꓽ ꓡ ꓒꓶꓽ ꓡꓶꓽ ꓒꓵꓽ ꓡ ꓥꓳ꓿ ꓕꓲ ꓦꓬꓼ ꓡꓰ ꓕꓲ ꓵ ꓓꓳꓽ ꓕꓽ ꓠꓽ ꓠꓲ ꓬꓲ ꓫꓵꓽ ꓬꓲ ꓫꓵꓽ ꓬꓲ ꓫꓵꓽ ꓗ ꓡ ꓢꓲ ꓠꓲ ꓮꓽ ꓘꓶꓸ ꓓꓳꓽ ꓙꓲꓽ ꓥ꓿ ꓮ ꓙꓰ ꓟ ꓕꓲ ꓔ ꓚꓰꓼ ꓐꓷˍ ꓠꓬꓲꓸ ꓟꓲ ꓪꓴ-ꓢ ꓡꓰ ꓠꓴˍ ꓐꓰ ꓥꓪ ꓔꓯ ꓟꓲꓽ ꓜꓽ ꓜꓽ ꓗꓪ ꓡꓯꓼ ꓙꓱ ꓡ ꓥ ꓟꓲ꓾ ꓜꓽ ꓠꓵ ꓟꓸ ꓟꓲꓽ ꓗꓪ ꓡꓯꓼ ꓙꓱ ꓡ ꓥ ꓟꓲ꓾ ꓗꓳ ꓑꓳ ꓔ ꓑꓳ ꓣꓱꓽ ꓙ ꓟꓵ ꓙ ꓟꓲꓽ ꓗꓪ ꓡꓯꓼ ꓙꓱ ꓡ ꓥ ꓟꓲ꓾ ꓠꓴ ꓔꓯ ꓡꓯꓼ ꓙꓱ ꓡ ꓟ ꓟꓬꓱꓽ ꓔꓯ ꓦ ꓡꓱ ꓐꓳ ꓐꓳ ꓬꓰ꓿ ꓠꓴ ꓐ ꓡ ꓟ ꓢꓷꓸ ꓠꓲꓹ ꓢꓯꓼ ꓪꓽ ꓪꓴ-ꓢ ꓔꓯ ꓟꓳ-ꓫꓲ ꓙꓽ ꓥꓳꓽ ꓕꓲ ꓕꓷꓹ ꓡꓯꓼ ꓙꓱ ꓩꓴ ꓕꓯ ꓮꓽ ꓟꓬꓹ ꓫꓵꓽ ꓬꓰ ꓐ ꓡ ꓥ꓿ ꓬꓰ ꓐ ꓡ ꓟ ꓢꓯꓼ ꓪꓽ ꓖꓶ ꓢꓴ ꓠꓬ ꓪꓴ-ꓢ ꓥ꓿ ꓠꓴ ꓠꓲꓹ ꓟ ꓖꓳ ꓗꓪ ꓬꓲ ꓔꓯ ꓔꓲ ꓖꓶ ꓟ ꓓꓰꓽ ꓣꓳ ꓚꓲˍ ꓥ ꓐꓰ ꓢꓷꓸ ꓡꓰ ꓓꓻ ꓡꓳ꓿ ꓕꓲ ꓢ-ꓟꓴ-ꓬꓲ 17 ꓕꓱ 13 ꓝꓲꓸ 14 ꓝꓲꓸ ꓬꓲ-ꓡꓲ-ꓬ ꓔꓯ ꓦꓲ ꓟꓶ ꓘꓳꓼ ꓢ ꓘꓳꓼ ꓟ ꓠꓯꓸꓼ ꓗꓪ ꓟꓶꓽ ꓛꓵꓽ ꓟ ꓢ-ꓡꓲ-ꓩ ꓗꓪ ꓟ ꓟꓶꓽ ꓛꓵꓽ ꓟ ꓕꓲ ꓟ ꓙꓳ ꓥ꓿ ꓟꓶꓽ ꓛꓵꓽ ꓟ ꓕꓲ ꓟ ꓮꓸ ꓫꓵ ꓡꓰ ꓟꓽ ꓙꓳ꓿ ꓫꓪ ꓧꓶꓽ ꓕꓲ ꓡꓯꓼ ꓚꓳꓸ ꓤ꓾ ꓧꓪꓽ ꓞꓶꓻ ꓕꓲ ꓬꓲꓹ ꓖꓴ ꓤ꓾ ꓑꓽ ꓑꓹ ꓐꓯ ꓖꓳ ꓟ ꓜꓽ ꓢꓲ ꓠꓲ ꓫꓵꓻ ꓕꓲ ꓖꓼ ꓥꓳ꓿ ꓟꓶꓽ ꓞ ꓟꓶꓽ ꓞ ꓞ ꓮꓸ ꓫꓵ ꓬꓰ ꓟꓽ ꓙꓲ꓿ ꓪꓴꓸ ꓗꓪ ꓟꓶ ꓪꓴ-ꓢ ꓟꓲꓽ ꓬꓰ ꓢꓴ ꓟꓷꓽ ꓠꓷꓹ ꓝꓸ ꓒ ꓬꓲ-ꓡꓲ-ꓬ ꓑꓲ ꓡ ꓪ꓿ ꓟꓶꓽ ꓛꓵꓽ ꓟ ꓠꓴ ꓦꓲ ꓗꓪ ꓫꓵꓽ ꓙꓳˍ ꓡ ꓟꓽ ꓓꓳ꓿ ꓮꓸ ꓙꓬ ꓢꓲ ꓠꓲ ꓟꓽ ꓧꓪ ꓠꓲ ꓟꓯꓼ ꓡꓯ ꓮꓸ ꓙꓬ ꓟ ꓔꓯ ꓖꓶ ꓓꓳ ꓡꓰ ꓠꓬ ꓕꓱ ꓡꓱ ꓐꓯ ꓪ꓿ ꓥ ꓡꓯ ꓥ ꓡꓯ ꓐꓯ ꓢꓲ ꓫꓵꓸ ꓫꓵꓸ ꓔꓷꓹ ꓪ꓿ ꓔꓷꓹ ꓔ ꓠꓯ ꓠꓲ ꓟꓽ ꓥ ꓟꓽ ꓥ꓾ ꓮꓸ ꓙꓬ ꓕꓲ ꓖꓶ ꓟꓽ ꓥ ꓐꓷ ꓦꓰꓼ ꓖꓶ ꓦꓰꓼ ꓟꓶˍ ꓢꓲꓽ ꓐꓷ ꓠꓴ ꓑꓽ ꓑꓹ ꓙꓳˍ ꓥꓳ ꓐꓯ ꓕꓲ ꓚꓰ ꓔꓷꓹ ꓡꓯ ꓕꓱ ꓡꓱ ꓐꓯ ꓩꓴ ꓡ ꓕꓯ ꓮ ꓠꓯ ꓑꓽ ꓑꓹ ꓠꓽ ꓟꓽ ꓙꓳˍ ꓟ ꓕꓲ ꓡꓯꓼ ꓚꓳꓹ ꓙꓳˍ ꓕꓱ ꓟ ꓥ ꓠꓴꓽ ꓠꓬꓲ ꓟꓸ ꓡ ꓜꓽ ꓢꓲ ꓫꓵꓽ ꓙꓳˍ ꓕꓲ ꓥꓳ꓿ ꓬꓲ-ꓡꓲ-ꓬ ꓠꓲ ꓐꓯ ꓖꓶˍ ꓟ ꓟꓽ ꓥ꓿ ꓮꓸ ꓫꓵ ꓓꓽ ꓐꓯ ꓥꓪ ꓔꓯ ꓟꓶ ꓕꓯ ꓠꓲꓽ ꓢ ꓫꓬꓹ ꓔꓯꓹ ꓡꓯ ꓕꓲ ꓐꓯꓳ꓿ ꓬꓲ ꓪꓽ ꓠꓬꓲꓽ ꓟꓸ ꓡ ꓙꓳˍ ꓟ ꓕꓲ ꓡꓯꓼ ꓚꓳꓹ ꓤ ꓟ ꓡꓯꓼ ꓙꓱ ꓩꓴ ꓡ ꓢꓲ ꓠꓲ ꓬꓲ-ꓡꓲ-ꓬ ꓔꓯ ꓑꓸ ꓑꓸ ꓟ ꓑꓵꓹ ꓩꓴ ꓡ ꓕꓯ ꓦꓲ ꓟꓶꓽ ꓘꓳꓼ ꓖꓳ ꓡꓰ ꓗꓪ ꓛꓲ ꓣꓱꓽ ꓖꓴ ꓟꓽ ꓓ꓿ ꓬꓲ ꓪꓽ ꓢ ꓟꓸ ꓡ ꓢꓴ ꓕꓲ ꓦꓬꓼ ꓡꓰ ꓕꓲ ꓦꓬꓼ ꓕꓲ ꓡꓯꓼ ꓚꓳꓹ ꓓꓰ ꓙꓳ꓾ ꓕꓲ ꓡꓯꓼ ꓚꓳꓹ ꓓꓰ ꓙꓳ꓿ ꓮ ꓠꓽ ꓪꓴꓸ ꓟ ꓔꓯ ꓓꓵꓽ ꓙꓽ ꓠꓬꓹ ꓕꓽ ꓪꓴꓸ ꓡꓰ ꓓꓵꓽ ꓙꓽ ꓓꓴ ꓙꓳˍ ꓥꓪ ꓠꓴꓽ ꓖꓶ ꓕꓱ ꓡꓱ ꓓꓵꓽ ꓙꓽ ꓥꓳ꓿ ꓐꓳ ꓠꓲꓹ ꓗꓪ ꓕꓱ ꓡꓱ ꓔꓬ ꓡ ꓕꓽ ꓕꓲ ꓡꓯꓼ ꓚꓳꓹ ꓟ ꓠꓽ ꓕꓽ ꓡꓰ ꓢꓴ ꓟꓽ ꓓ꓿ ꓕꓲ ꓑꓹ ꓖꓴ ꓬꓰ ꓐꓯ ꓕꓲ ꓑꓹ ꓓꓳ ꓡ ꓪ꓾ ꓕꓲ ꓑꓹ ꓔꓳ ꓡ ꓐꓯ ꓬꓲ ꓢꓲ ꓪꓴ-ꓢ ꓬꓲ ꓦ ꓟ ꓠꓲꓹ ꓬꓲ ꓤ ꓬꓲ ꓠꓱ ꓔꓯ ꓠꓲꓹ ꓟ ꓡꓱꓼ ꓖꓶ ꓙ ꓖꓴ ꓪ ꓕꓲ ꓫꓵꓽ ꓔꓯꓹ ꓡ ꓕꓲ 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 ꓘꓶꓻ ꓕꓱ ꓡꓱ ꓮꓸ ꓙꓵ ꓣꓴ ꓪ ꓡꓰ ꓣꓴ ꓠꓽ ꓬꓲ ꓟꓽ ꓘꓴ ꓪ ꓡꓳ ꓡꓰ ꓖꓶ ꓒꓵꓽ ꓦ ꓢꓲ ꓠꓲ ꓗꓪ ꓕꓲ ꓟꓳ ꓞꓳ ꓦ ꓓꓴ ꓮꓽ ꓟꓽ ꓣꓴ ꓡ꓿ ꓮ ꓡꓲ ꓥ ꓟꓲ ꓕꓲ ꓑꓹ ꓜꓲꓽ ꓓꓴ ꓕꓲ ꓑꓹ ꓟ ꓠꓽ ꓜꓽ ꓡꓰ ꓜꓽ ꓖꓴ ꓟꓽ ꓓ ꓕꓱ ꓡꓱ ꓗꓹ ꓐꓷ꓿ ꓕꓱ ꓟ ꓠꓬ ꓟꓶꓽ ꓛꓵꓽ ꓟ ꓐꓴ ꓠꓬꓲꓽ ꓟꓸ ꓡ ꓔꓯ ꓥ ꓟꓲ ꓕꓱ ꓡꓱ ꓔꓳꓸ ꓫꓬꓼ ꓐꓷˍ꓿ ꓬꓳ-ꓠ ꓕꓲ ꓧꓪꓸ ꓧꓪ ꓠꓲꓹ ꓟ ꓠꓲꓹ ꓘꓪ ꓟꓽ ꓫꓵ ꓠꓬ ꓬꓰ ꓢꓳ ꓡꓰ ꓕꓲ ꓟꓴ ꓙꓳˍ ꓟ ꓕꓲ ꓟꓴ ꓟꓴ ꓓꓳ ꓕꓲ ꓛꓲ ꓛꓲ ꓫꓵꓽ ꓙꓳ ꓡ ꓠꓬꓲ ꓠꓯꓸ ꓬꓳ ꓕꓱ ꓡꓱ ꓓꓵꓽ ꓙˍ ꓥꓳ꓿ ꓪꓴ-ꓢ ꓠꓲ ꓠꓽ ꓠꓴ ꓔꓯ ꓕꓲ ꓠꓬꓲ ꓡꓰ ꓕꓲ ꓠꓬꓲ ꓮꓸ ꓙꓬ ꓣꓴ ꓪ ꓡꓰ ꓬꓲ ꓛꓲ ꓬꓲ ꓘꓪ ꓟꓶ ꓚꓱꓹ ꓫꓵꓸ ꓩꓴ ꓡ ꓪ ꓫꓵꓸ ꓩꓴ ꓡ ꓔꓬ ꓟ ꓔꓯ ꓬꓳ ꓮꓽ ꓘꓶꓸ ꓮ ꓬꓲ ꓕꓲ ꓠꓶꓸ ꓕꓲ ꓣꓴ ꓡꓳ ꓫꓵꓽ ꓠꓽ ꓐꓯ ꓠꓴ ꓦ ꓡꓱ ꓟꓽ ꓐꓳ ꓐꓳˍ ꓕꓲ ꓗꓹ ꓡ ꓘꓴˍ ꓐꓷˍ꓿ ꓬꓳ ꓡꓰ ꓕꓽ ꓗ ꓡꓰ ꓝꓲ ꓪꓽ ꓠꓬꓲ ꓟꓲꓽ ꓕꓯꓽ ꓢꓲ ꓗꓪ ꓪꓴ-ꓢ ꓡꓰ ꓣꓳ ꓔꓯ ꓡꓯꓼ ꓙꓱ ꓔ ꓟ ꓟꓲꓽ ꓐꓬꓱꓼ ꓘꓶ ꓮ ꓡꓲꓳ ꓫꓵꓽ ꓠꓲꓹ ꓟ ꓡꓱꓻ ꓡ ꓝꓲˍ ꓟ ꓔꓯ ꓠꓴ ꓚꓬꓹ ꓠꓬꓲ ꓢꓲ ꓠꓬꓲ ꓪꓴ-ꓢ ꓥꓪ ꓠꓽ ꓟꓸ ꓟꓲ ꓖꓶ ꓟꓽ ꓢꓳ ꓔ꓾ ꓢ ꓦ ꓙꓳˍ ꓖꓶ ꓟꓽ ꓢꓳ ꓔ꓾ ꓮꓸ ꓫꓵ ꓖꓶ ꓟꓽ ꓢꓳ ꓔ ꓖꓶ ꓠꓲ ꓥꓪ ꓠꓲꓹ ꓟ ꓗꓪ ꓥꓪ ꓔꓯ ꓠꓴ ꓠꓲ ꓢꓲꓽ ꓫꓬ ꓟ ꓦ ꓡꓰ ꓬꓲꓼ ꓠꓬꓲꓸ ꓖꓶ ꓡ ꓟ ꓟꓲꓽ ꓐꓬꓱꓼ ꓘꓶꓽ ꓤ ꓗꓪ ꓬꓲ ꓧꓶꓸ ꓤ ꓗꓪ ꓥ ꓟꓲ ꓥꓪ ꓠꓬ ꓟꓽ ꓩꓴ ꓩꓴ ꓕꓱ ꓡꓰ ꓢꓯꓼ ꓕꓵꓼ ꓓꓴ ꓥꓳ ꓐꓯˍ ꓟ ꓠꓲꓹ ꓟ ꓕꓱ ꓟ ꓣꓳ ꓠꓯꓸꓼ ꓗꓪ ꓙꓳˍ ꓕꓯ ꓮꓽ ꓟꓬꓹ ꓟ ꓮꓽ ꓟꓬꓹ ꓣꓱꓽ ꓓꓴ ꓢꓱ ꓡꓰ ꓟꓽ ꓓ ꓟ ꓒꓬꓱꓼ ꓡ ꓥꓳ꓿ ꓬꓲ ꓟꓶꓽ ꓕꓲ ꓝꓲꓸ ꓗꓪ ꓠꓬ ꓬꓳ-ꓦ ꓕꓳ ꓶ 15 ꓕꓱ 2 ꓝꓲꓸ ꓠꓯꓸꓼ ꓗꓪ ꓗꓸ ꓠꓯꓸ ꓢꓲ ꓗꓪ ꓐꓯ ꓛꓳ ꓡꓯ꓿ ꓥꓪ ꓔꓯ ꓠꓳꓽ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓬꓲ ꓡꓰ ꓧꓳꓽ ꓩꓴ ꓗꓷˍ ꓥꓳ꓿ ꓬꓲ ꓢꓶꓽ ꓓꓱꓼˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓬꓲ ꓡꓰ ꓫꓬꓹ ꓡꓰ ꓖꓶˍ ꓥꓳ꓿ ꓠꓬꓲ ꓟꓲ ꓕꓲ ꓗꓪ ꓪꓽ ꓘꓴ ꓤ ꓔꓶꓸ ꓪꓴ-ꓢ ꓗꓪ ꓐꓰ ꓧꓪꓽ ꓒꓴ ꓟꓵꓽ ꓗꓪ ꓚꓳꓹ ꓔ ꓑꓳꓸ ꓔ ꓟꓸ ꓒ ꓐꓴ ꓗꓪ ꓐꓰ ꓔ ꓑꓳꓸ ꓔ ꓢꓲ ꓠꓲ ꓪꓽ ꓘꓴ ꓦꓲ ꓕꓲ ꓟ ꓫꓬꓹ ꓩꓴ ꓡ ꓕꓯ ꓬꓲ ꓪꓴꓸ ꓪꓽ ꓘꓴ ꓡ ꓟ ꓦꓬꓼ ꓠꓬꓲ ꓠꓯꓸꓼ ꓗꓪ ꓐꓰ ꓮ ꓟꓶ ꓣꓳ ꓦꓬꓼ ꓠꓬꓲ ꓕꓲ ꓕꓲ ꓙꓵꓹ ꓟ ꓗꓪ ꓛꓲ ꓡ ꓕꓯ ꓕꓲ ꓗꓪ ꓟꓸ ꓒ ꓒꓲ-ꓕꓱ ꓕꓲ ꓗꓪ ꓔꓬ ꓢꓲ ꓮꓽ ꓘꓶꓸ ꓢꓯꓼ ꓕꓵꓼ ꓔꓬ ꓥꓳ꓿ ꓟꓲ ꓟꓽ ꓫꓵꓻ ꓕꓯ ꓥ ꓟꓸ ꓒ ꓬꓳ-ꓦ ꓐꓴ ꓮꓽ ꓘꓶꓸ ꓢꓯꓼ ꓕꓵꓼ ꓥ꓿ ꓖꓳ ꓡꓱ ꓢꓯꓼ ꓕꓵꓼˍ ꓟ ꓤ ꓟꓶ ꓠꓬꓲ ꓠꓯꓸꓼ ꓗꓪ ꓪꓴꓸ ꓕꓲ ꓕꓲ ꓟ ꓐꓰ ꓮ ꓟꓶ ꓕꓱ ꓕꓲ ꓜꓶꓻ ꓗꓪ ꓠꓬꓲꓸ ꓟꓲ ꓣꓳ ꓦꓬꓼ ꓠꓬꓲ ꓗꓪ ꓛꓲ ꓡ ꓟ ꓕꓲ ꓕꓲ ꓠꓬ ꓞꓲ ꓐꓳ ꓛꓲ ꓠꓬ ꓟꓽ ꓞꓲ ꓗꓷ ꓶ ꓡꓰ ꓪ꓿ ꓪꓴꓸ ꓔ ꓑꓶꓸ ꓓꓴ ꓢꓯꓸ ꓔꓬ ꓫꓵꓽ ꓪꓴ-ꓢ ꓤ ꓠꓱ ꓢꓯꓼ ꓟꓬ ꓝꓸ ꓟꓶ ꓗꓷ ꓢꓴ ꓪꓴ-ꓢ ꓤ ꓠꓱ ꓔꓲ ꓥ ꓐꓷ ꓐꓯˍ ꓟ ꓠꓯꓼ ꓠꓲ ꓕꓱ ꓢꓷꓸ ꓟꓶ ꓓꓽ ꓥ꓿ ꓟꓽ ꓢꓯꓸ ꓔꓬ ꓕꓯ ꓠꓬ ꓮꓽ ꓠꓲꓹ ꓫꓵ ꓠꓬ ꓮ ꓡꓲ ꓕꓲ ꓙꓰ ꓟ ꓔꓬ ꓠꓬ ꓪꓴꓸ ꓡꓯꓼ ꓔꓲ ꓔꓬ ꓥꓳ ꓡꓯ꓿ ꓬꓲ ꓗ ꓑꓳꓸ ꓟꓽ ꓓꓯ ꓡ ꓡꓯ꓿ ꓠꓲꓹ ꓟ ꓩꓴ ꓢꓴ ꓖꓶ ꓟꓽ ꓠꓳꓽ ꓡ꓾ ꓠꓲꓹ ꓟ ꓦꓶ ꓢꓴ ꓖꓶ ꓦꓶ ꓔꓬ ꓥꓳ꓿ ꓮꓸ ꓫꓵ ꓥ ꓟꓲ ꓬꓲ ꓫꓱꓹ ꓟ ꓕꓱ ꓟ ꓡꓶꓸ ꓡ ꓓꓴ ꓟꓽ ꓙꓳ꓾ ꓒꓳꓹ ꓡ ꓓꓴ ꓟꓽ ꓙꓳ ꓕꓯ ꓠꓯ ꓫꓵꓻ ꓞꓹ ꓟ ꓙꓵꓻ ꓠꓲꓹ ꓣꓱꓽ ꓟ ꓬꓯꓼ ꓥꓪ ꓔꓯ ꓢꓲ ꓒꓽ ꓢꓲ ꓒꓽ ꓘꓴ ꓢꓴ ꓓꓰꓽ ꓒꓬꓱꓼ ꓡ ꓥ꓿ ꓖꓳ ꓡꓱ ꓥ ꓟꓲ ꓕꓲ ꓝꓲꓸ ꓕꓲ ꓝꓲꓸ ꓕꓲ ꓡꓳꓸ ꓠꓬꓲ ꓕꓯ ꓪꓴ-ꓢ ꓤ ꓠꓱ ꓐꓴ ꓕꓲ ꓠꓬꓲ ꓗꓸ ꓠꓯꓸ ꓕꓲ ꓠꓬꓲ ꓕꓱ ꓡꓱ ꓠꓲꓹ ꓒꓵꓽ ꓠꓲꓹ ꓡꓱˍ ꓟ ꓐꓰ ꓦ ꓗꓪ ꓢꓯꓼ ꓙꓳˍ ꓟ ꓕꓱ ꓡꓱ ꓓꓯ ꓡ ꓕꓯ ꓕꓲ ꓗꓪ ꓬꓰ-ꓢꓴ ꓡꓰ ꓐꓯ ꓖꓶˍ ꓟ ꓠꓬ ꓬꓲ ꓢꓶꓽ ꓓꓱꓼˍ ꓟ ꓡꓯꓼ ꓗꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓬꓲ ꓫꓬꓹ ꓡꓲ ꓖꓶ ꓢꓲ ꓠꓬꓲ ꓬꓲ ꓢꓶꓽ ꓟꓬꓽ ꓠꓬꓲ ꓓꓱꓼ ꓡ ꓝꓲˍ ꓥꓳ ꓐꓰ ꓐꓯˍ ꓟ ꓠꓬꓲꓸ ꓟꓲ ꓣꓳꓽ ꓙꓵꓽ ꓢꓴ ꓔꓯ ꓬꓯꓼ ꓡ ꓝꓲ꓿ ꓮ ꓡꓲꓳ ꓐꓯ ꓠꓬ ꓡꓯꓼ ꓫꓵ ꓓꓱꓼ ꓕꓯ ꓡꓯꓼ ꓫꓵ ꓣꓳꓽ ꓔꓯ ꓥ ꓟꓲ ꓪꓴ-ꓢ ꓡꓰ ꓬꓲꓻ ꓙ ꓢꓲ ꓬꓲ ꓢꓶꓽ ꓟꓬꓽ ꓠꓬꓲ ꓓꓱꓼ ꓐ ꓡ ꓠꓹ ꓟ ꓪꓴ-ꓢ ꓗꓪ ꓐꓰ ꓶꓼ ꓥꓳ ꓓꓽ ꓟ ꓙꓱꓽ ꓖꓶ ꓡ ꓝꓲ ꓐꓰ ꓠꓬꓲꓸ ꓟꓲ ꓟꓳꓼ ꓡꓳ ꓝꓲꓸ ꓗꓪ ꓟꓽ ꓓ ꓟꓽ ꓢ ꓕꓱ ꓡꓱ ꓮ ꓔꓲꓸ ꓤ ꓬꓲꓼ ꓠꓬꓲꓸ ꓡꓰ ꓔꓴ ꓖꓶˍ ꓟ ꓠꓬ ꓕꓱ ꓡꓱ ꓥ ꓡꓳ꓿ ꓢꓲꓽ ꓟ ꓕꓲ ꓗꓪ ꓚꓬꓹ ꓖꓶ ꓛꓲ ꓓꓯ ꓩꓴ ꓡ ꓪ ꓟꓲꓽ ꓑꓶꓸ ꓥ ꓟꓲ ꓮꓽ ꓟꓬꓹ ꓬꓰ ꓢꓴˍ ꓐꓰ ꓮ ꓔꓯꓹ ꓬꓰ ꓢꓴ ꓥ ꓟꓲ ꓬꓰ-ꓢꓴ ꓠꓲ ꓮꓽ ꓟꓬꓹ ꓟ ꓔꓲ ꓢꓳꓸ ꓡ ꓠꓲ ꓠꓲꓹ ꓘꓪ ꓫꓵˍ ꓥ꓿ ꓥ ꓟꓲꓽ ꓬꓰ ꓠꓹ ꓟ ꓟꓲꓽ ꓑꓶꓸˍ ꓟꓲ ꓕꓱ ꓡꓱ ꓮꓽ ꓠꓱ ꓗꓪˍ ꓟꓲ ꓠꓬꓲꓸ ꓟꓲ ꓗꓪˍ ꓟꓲ ꓕꓱ ꓡꓱ ꓪꓴ-ꓢ ꓡꓰ ꓖꓶ ꓡ ꓠꓬꓲ ꓫꓸ ꓟꓳ꓿ ꓮ ꓡꓲꓳ ꓐꓯ ꓠꓬ ꓶꓼ ꓓꓳ ꓫꓱꓹ ꓓꓳ ꓟꓲꓽ ꓗꓪ ꓔ ꓙ ꓠꓹ ꓟ ꓬꓲ ꓧꓶꓸ ꓤ ꓗꓪ ꓐꓰ ꓥ ꓟꓲ ꓕꓲ ꓞꓲ ꓠꓬꓲꓽ ꓞꓲ ꓗꓪ ꓐꓰ ꓥ ꓟꓲ ꓕꓱ ꓡꓱ ꓐꓰ ꓣꓳ ꓔꓯ ꓦꓬꓼ ꓠꓬꓲ ꓖꓶ ꓡ ꓠꓬꓲ ꓪꓴ-ꓢ ꓔꓯ ꓫꓸ ꓟꓳ꓿ ꓟꓲꓽ ꓕꓯꓽ ꓢꓲ ꓗꓪ ꓥ ꓟꓲ ꓪꓴ-ꓢ ꓡꓰ ꓟꓬꓽ ꓠꓬꓲ ꓢꓯꓼ ꓙꓳ ꓡ ꓢꓲ ꓠꓴ ꓐ ꓡ ꓟ ꓔꓯ ꓛꓳ ꓢꓲ ꓠꓲ ꓬꓲ ꓖꓳ ꓡꓱ ꓔꓲ ꓠꓲ ꓙꓽ ꓥꓳꓽ ꓕꓲ ꓕꓶꓻ ꓙꓳˍ ꓟꓲ ꓡꓯꓼ ꓙꓱ ꓩꓴ ꓕꓯ ꓮꓽ ꓘꓶꓹ ꓬꓰ ꓐ ꓡ ꓥ꓿ ꓫꓪ ꓧꓶꓽ ꓕꓲ ꓡꓯꓼ ꓚꓳꓹ ꓙꓳˍ ꓖꓶ ꓪꓴ-ꓢ ꓔꓯ ꓠꓲꓹ ꓒꓵꓽ ꓠꓲꓹ ꓡꓱꓼ ꓡꓱ ꓐꓰ ꓣꓱꓽ ꓙ ꓢꓲ ꓠꓬꓲ ꓬꓲ ꓖꓳ ꓡꓱ ꓣꓳ ꓐ ꓡ ꓟ ꓢꓯꓼ ꓪꓽ ꓔꓯ ꓛꓳ ꓢꓲ ꓠꓲ ꓦ ꓡꓱ ꓐꓳ ꓐꓳ ꓬꓰ ꓠꓬ ꓟꓬꓽ ꓠꓬꓲ ꓶꓼ ꓛꓳ ꓫꓱꓹ ꓛꓳ ꓪꓴ-ꓢ ꓡꓰ ꓶꓼ ꓤ ꓫꓱꓹ ꓤ ꓧꓳꓽ ꓖꓶ ꓡ ꓝꓲ ꓐꓯ ꓢꓲ ꓙꓻ ꓡꓯꓽ ꓘꓳˍ ꓟ ꓟꓸ ꓟꓲ ꓕꓲ ꓗꓪ ꓛꓲ ꓥ ꓪ꓿